ꓠꓲꓹ ꓟꓬ ꓟꓲ ꓶꓻ ꓢ ꓪꓴ-ꓢ ꓶꓻ ꓒꓬꓱꓼ ꓔꓯ ꓟꓳꓸ ꓡꓯꓽ ꓫꓵ ꓝꓸ ꓙꓰˍ ꓥꓳ ꓥ꓿ ꓫꓵꓽ ꓗꓪ ꓙꓳ ꓢꓳ ꓙꓰ ꓡꓯ꓿ ꓮꓸ ꓫꓵˍ ꓟꓲ ꓢꓷꓸˍ ꓡꓳ ꓐꓯˍ ꓟ ꓥ꓿ ꓪꓴ-ꓢ ꓠꓬ ꓮꓸ ꓫꓵˍ ꓟꓲ ꓢꓷꓸˍ ꓡꓳ꓿ ꓪꓴ-ꓢ ꓠꓬ ꓮꓸ ꓫꓵˍ ꓟꓲ ꓢꓷꓸˍ ꓡꓳ ꓐꓯˍ ꓕꓯ ꓪꓴ-ꓢ ꓟꓽ ꓢꓷꓸ ꓟ ꓟꓽ ꓙꓳ ꓥ꓿ ꓮ ꓕꓯ ꓪꓴ-ꓢ ꓢꓷꓸˍ ꓟ ꓕꓱ ꓟ ꓠꓬꓲ ꓐꓲ ꓜꓲꓼ꓾ ꓐꓲ ꓜꓲꓼ ꓥ ꓜꓳꓽ ꓓꓰˍ ꓥ ꓐꓯ ꓫꓵꓽ ꓥ꓿ ꓪꓴ-ꓢ ꓢꓷꓸ ꓔ ꓟ ꓠꓬ ꓒ ꓐꓲ ꓒ ꓜꓲꓼ ꓕꓱ ꓡꓱ ꓢꓷꓸ ꓔ ꓫꓵꓽ ꓥ ꓥ꓿ ꓔ ꓡꓳꓽ ꓓꓴ ꓟꓽ ꓙꓳ ꓐꓯ ꓫꓵꓽ ꓥ꓿ ꓮ ꓕꓯ ꓜꓳꓽˍ ꓟꓲ ꓜꓳꓽ ꓓꓰ ꓡꓰ ꓟꓽ ꓢꓷꓸ ꓥꓳꓽ ꓡꓰ ꓥ꓿ ꓪꓴ-ꓢ ꓢꓷꓸ ꓔ ꓟ ꓠꓬ ꓟꓽ ꓥꓳꓽ ꓡꓰ꓾ ꓟꓽ ꓜꓳꓽ ꓟꓽ ꓗꓷ ꓡꓰ ꓥ꓾ ꓢꓷꓸ ꓟꓽ ꓜꓳꓽ ꓟꓽ ꓗꓷ ꓡꓰ꓿ ꓣꓳ ꓞꓳ ꓤ ꓠꓬ ꓢꓷꓸ ꓥꓳꓽ ꓡꓰ ꓫꓬꓼ ꓗꓷ ꓙꓳˍ ꓥ ꓥ꓿ ꓢꓷꓸ ꓔ ꓥ ꓙꓽ ꓟꓶˍ ꓓꓴ ꓚꓽ ꓚꓽ ꓐꓯ ꓕꓯ ꓟꓽ ꓥ ꓪ ꓫꓵꓽ꓿ ꓪꓴꓸ ꓡꓰ ꓗꓷ ꓡꓰ ꓗꓪ ꓥ ꓥ꓿ ꓙ ꓖꓴ ꓔꓯ ꓛꓳ ꓕꓯ ꓙ ꓖꓴ ꓟ ꓔꓯ ꓔꓱꓹ ꓔ ꓐꓷˍ ꓠꓬ ꓥ꓿ ꓣꓳ ꓕꓲ ꓘꓴꓻ ꓦꓰꓼ ꓠꓬꓹ ꓕꓽ ꓙ ꓖꓴ ꓕꓯ ꓐꓶ ꓪꓴꓽ ꓔ ꓥ꓿ ꓗꓪ ꓬꓲ ꓑꓶꓸ ꓓꓴ ꓗꓪ ꓕꓲ ꓠꓶꓸ ꓒꓲꓸ ꓒꓲꓸ ꓗꓷ ꓬꓰ ꓠꓬꓲ꓿ ꓮ ꓕꓯ ꓣꓳ ꓖꓳ ꓖꓰ ꓢꓲ ꓟꓽ ꓔꓱꓹ ꓠꓬꓲ ꓗꓪ ꓚꓴꓸ ꓔꓱꓹ ꓠꓬꓲ ꓔꓯ ꓐꓯ ꓙ ꓖꓴ ꓟ ꓕꓲ ꓘꓴꓻ ꓕꓲ ꓪꓴꓽ ꓗꓪ ꓕꓲ ꓠꓶꓸ ꓔ ꓣꓳ ꓡꓰ ꓙꓽ ꓟꓶ ꓫꓵꓽ꓿ ꓢꓷꓸ ꓖꓳ ꓡꓱ ꓢꓷꓸ ꓠꓬꓲ ꓫꓵꓽ ꓖꓳ ꓗꓪ ꓮ ꓡꓲ ꓟꓲ ꓚꓵ ꓚꓵ ꓕꓯ ꓪꓴꓸ ꓡꓰ ꓟꓽ ꓥ ꓥ꓿ ꓪꓴ-ꓢ ꓢꓷꓸˍ ꓟ ꓠꓬ ꓖꓳ ꓟ ꓡꓰ ꓐꓰ ꓟꓽ ꓗ ꓐꓯ ꓫꓵꓽ ꓥ ꓥ꓿ ꓐꓲ ꓜꓲꓼ ꓜꓳꓽ ꓓꓰꓺ ꓮ ꓕꓯ ꓟꓽ ꓥꓳꓽ ꓡꓰ ꓟꓽ ꓢꓷꓸ ꓥꓳꓽ ꓡꓰ ꓥ꓿ ꓪꓴ-ꓢ ꓢꓷꓸ ꓔ ꓟ ꓠꓬ ꓟꓽ ꓥꓳꓽ ꓡꓰ ꓚꓰꓼ꓿ ꓮ ꓕꓯ ꓬꓲ ꓔꓱꓹ ꓬꓲ ꓢꓷꓸˍ ꓥ ꓥ꓿ ꓬꓲ ꓔꓱꓹ ꓬꓲ ꓐꓯ ꓕꓯ ꓢꓷꓸˍ ꓥ꓿ ꓬꓲ ꓔꓱꓹ ꓬꓲ ꓢꓷꓸˍ ꓡꓳ꓿ ꓬꓲ ꓔꓯ ꓐꓯ ꓖꓶ ꓟꓽ ꓛꓲ꓾ ꓪꓴ-ꓢ ꓔꓯ ꓐꓯ ꓖꓶ ꓟꓽ ꓛꓲ꓾ ꓟꓸ ꓖꓶ ꓟꓽ ꓛꓲ꓾ ꓗꓳꓹ ꓖꓶ ꓟꓽ ꓛꓲ ꓥ꓿ ꓢꓷꓸ ꓖꓴ ꓡꓰꓳ꓿ ꓮ ꓕꓯ ꓪꓴ-ꓢ ꓢꓷꓸˍ ꓟ ꓢꓷꓸ ꓠꓲꓹ ꓠꓬ ꓮꓸ ꓫꓵ ꓔꓯ ꓟꓲ ꓟꓽ ꓥꓳ ꓞꓹ ꓥ꓿ ꓮꓸ ꓫꓵ ꓔꓯ ꓟꓲ ꓟꓽ ꓥꓳ ꓞꓹ꓿ ꓠꓲꓸ ꓐꓯ ꓔꓯ ꓥꓳ ꓞꓹ ꓟꓽ ꓛꓲ꓾ ꓠꓲꓸ ꓐꓯ ꓙꓳ ꓕꓲ ꓚ ꓡꓳ ꓫꓵꓽ ꓟꓽ ꓥ ꓐꓯ ꓫꓵꓽ ꓥ꓿ ꓪꓴ-ꓢ ꓢꓷꓸ ꓔ ꓠꓴ ꓠꓲ ꓢꓴ ꓚ ꓙꓳ ꓕꓲ ꓚ ꓡ ꓢꓲ ꓢꓷꓸ ꓔ ꓫꓵꓽ ꓟꓽ ꓥ꓿ ꓮꓽ ꓟ ꓬꓲ ꓢꓷꓸ ꓔ ꓟ ꓠꓬꓲ ꓠꓲꓸ ꓐꓯ ꓮꓸ ꓫꓵ ꓔꓯ ꓟꓲ ꓟꓽ ꓚ ꓚ ꓬꓲ ꓔꓱꓹ ꓬꓲ ꓢꓷꓸ ꓠꓬꓲ ꓫꓵꓽ꓿ ꓬꓲ ꓠꓯꓸꓼ ꓗꓪ ꓙꓳˍ ꓟ ꓢꓷꓸ ꓠꓲꓹ ꓐꓯ ꓚꓬꓴ ꓥ꓿ ꓣꓳ ꓞꓳ ꓤ ꓔꓯ ꓔꓱꓹ ꓠꓬꓲ ꓥ꓿ ꓑ ꓦꓵ ꓡ ꓕꓯ ꓢꓷꓸ ꓠꓲꓹ ꓙꓳ ꓟꓽ ꓙꓳ꓿ ꓮꓸ ꓫꓵ ꓡꓰ ꓟꓽ ꓢꓳ ꓔꓯ꓾ ꓮꓸ ꓫꓵ ꓟꓽ ꓢꓳ ꓔꓯ ꓡ꓿ ꓪꓴꓸ ꓡꓰ ꓟꓲ ꓧꓪꓽ ꓒꓴ ꓔꓯ ꓖꓪ ꓪꓴꓽ ꓡ ꓠꓬ ꓤ ꓠꓱ ꓔ ꓧꓪꓽ ꓒꓴ ꓚꓱꓼ ꓡ꓿ ꓬꓲ ꓥꓳꓽ ꓡꓰ ꓧꓪꓽ ꓒꓴ꓾ ꓬꓲ ꓡꓲꓽ ꓡꓰ ꓧꓪꓽ ꓒꓴ꓾ ꓬꓲ ꓫꓱꓽ ꓡꓰ ꓧꓪꓽ ꓒꓴ꓿ ꓪꓴꓸ ꓡꓰ ꓗꓷ ꓡꓰ ꓠꓹ ꓥ ꓥ꓿ ꓞꓳ ꓠꓯ ꓔꓯ ꓖꓪ ꓪꓴꓽ ꓡ ꓠꓬ ꓞꓳ ꓠꓯ ꓞꓳ ꓤ ꓟ ꓒꓬꓱ ꓡ ꓕꓽ ꓠꓬ ꓮꓸ ꓫꓵ ꓟꓽ ꓔꓯ ꓡ꓿ ꓮ ꓕꓯ ꓣꓳ ꓠꓯꓸꓼ ꓗꓪ ꓢꓷꓸ ꓠꓲꓹ ꓥ ꓔ ꓑꓳꓸ ꓓꓵꓽ ꓡ ꓟ ꓠꓬ ꓥꓪꓽ ꓫꓵꓽ ꓗꓪ ꓙꓳ ꓓꓵꓽ ꓡ ꓥ ꓡ ꓞꓳ ꓠꓯꓸꓼ ꓗꓪ ꓐꓯ ꓕꓯ ꓥ ꓟꓽ ꓥ꓿ ꓡ ꓞꓳ ꓕꓲ ꓣꓳ ꓠꓯꓸꓼ ꓗꓪ ꓢꓷꓸ ꓠꓲꓹ ꓓꓵꓽ ꓡ ꓟ ꓢꓷꓸ ꓟ ꓓꓵꓽ ꓡ ꓟ ꓠꓬ ꓥꓪꓽ ꓫꓵꓽ ꓮꓸ ꓫꓵ ꓗꓪ ꓙꓳ ꓓꓵꓽ ꓡ꓿ ꓟꓳꓻ ꓟ ꓗꓪ ꓙꓳ ꓓꓵꓽ ꓡ ꓥ꓿ ꓟꓬ ꓢꓶꓽ ꓗꓪ ꓙꓳ ꓣꓳ ꓟꓬ ꓢꓶꓽ ꓗꓪ ꓙꓳ ꓐꓲ ꓫꓵꓽ ꓥ꓾ ꓟꓽ ꓐꓲ ꓫꓵꓽ ꓥ꓾ ꓠꓯ ꓠꓯ ꓫꓵꓽ ꓥ꓾ ꓒꓴ ꓒꓴ ꓫꓵꓽ ꓥ꓾ ꓢꓲꓽ ꓢꓲ ꓫꓵꓽ ꓥ ꓐꓯˍ ꓟ ꓠꓬ ꓟꓳꓻ ꓟ ꓗꓪ ꓙꓳ ꓓꓵꓽ ꓢꓳ ꓟꓶ ꓬꓰ ꓫꓵꓽ ꓥ ꓥ꓿ ꓮ ꓕꓽ ꓟꓬ ꓢꓶꓽ ꓟꓽ ꓟꓳꓻ ꓢꓴ ꓕꓲ ꓣꓳ ꓠꓬ ꓢꓲꓽ ꓢꓲ ꓟ ꓡꓰ ꓔꓳꓸ ꓫꓬꓹ ꓡꓰ ꓟꓽ ꓢꓷꓸ꓾ ꓠꓯ ꓠꓯ ꓟ ꓔꓳꓸ ꓫꓬꓹ ꓡꓰ ꓟꓽ ꓢꓷꓸ ꓥ꓿ ꓟꓽ ꓟꓳꓻ ꓠꓬꓲ ꓕꓽ ꓠꓬ ꓠ ꓠꓹ ꓢ ꓟꓽ ꓠ ꓠꓹ ꓢ ꓗꓹ ꓛꓲ ꓥꓳꓽ ꓠꓲꓹ ꓟ ꓫꓸ ꓥꓳꓽ ꓮꓸ ꓫꓵ ꓙꓳ ꓢꓷꓸ ꓑ ꓙꓽ ꓟ ꓥ ꓠꓸ ꓑꓳ ꓙꓳ ꓥ꓿ ꓟꓴꓽ ꓖꓪ ꓕꓱ ꓟ ꓠ ꓠꓹ ꓗꓹ ꓛꓲ ꓕꓱ ꓟ ꓠ ꓠꓹ ꓗꓹ ꓟꓽ ꓛꓲ ꓕꓱ ꓟ ꓠꓬ ꓥꓳ ꓢꓯꓼ ꓕꓱ ꓟ ꓠꓬ ꓪꓽ ꓢꓱ ꓡꓲ ꓢꓯꓼ ꓥ ꓕꓱ ꓟ ꓠꓬ ꓟꓳꓻ ꓓꓳ ꓢꓯꓼ ꓮꓸ ꓫꓵ ꓢꓯꓼ ꓮꓽ ꓙꓵ ꓟ ꓠꓬ ꓑ ꓙꓽ ꓟ ꓙꓳ ꓢꓷꓸ ꓡ ꓥ꓿ ꓥꓳꓽ ꓖꓶ ꓑ ꓙꓽ ꓟ ꓙꓳ ꓢꓷꓸ ꓡ ꓥ꓿ ꓮ ꓕꓯ ꓠꓯꓸ ꓐꓯ ꓡꓯꓸ ꓫꓵꓽ ꓙꓳ꓿ ꓚꓬꓴˍ ꓟ ꓛꓲˍ ꓟ ꓘꓪꓽˍ ꓟ ꓫꓬꓹ ꓢꓷꓸ ꓡ ꓛꓱꓽ ꓙꓳ ꓥ ꓢꓳꓽ ꓠꓬꓲˍ ꓟ ꓕꓱ ꓟ ꓚꓱ ꓚꓱ ꓔ ꓕꓱ ꓟ ꓘꓪꓽ ꓘꓪꓽ ꓗꓹ ꓕꓱ ꓟ ꓮꓽ ꓘꓶꓸ ꓐꓬꓼ ꓐꓯˍ ꓥ꓿ ꓡ ꓛꓱꓽ ꓗꓪ ꓙꓳ ꓢꓳꓽ ꓠꓬꓲ ꓕꓽ ꓢꓲ ꓢꓷꓸˍ ꓥ ꓥ꓿ ꓚꓱꓼ ꓐꓯ ꓕꓽ ꓘꓶꓸ ꓚꓱꓼ ꓟ ꓠꓴ ꓗꓷ ꓥ꓿ ꓝꓮꓲ ꓠꓬ ꓩꓴꓸ ꓠꓴꓽˍ ꓮꓸ ꓫꓵ ꓗꓪ ꓚꓬꓴ ꓥ꓾ ꓫꓱꓽ ꓠꓬꓲˍ ꓟ ꓡꓯꓼ ꓒꓯꓹ ꓚꓬꓴ ꓫꓱꓽ ꓠꓬꓲ ꓕꓯ ꓕꓱ ꓟ ꓠꓴ ꓡꓰ ꓗꓹ ꓕꓱ ꓟ ꓗꓳꓹ ꓗꓳꓹ ꓠꓬꓲ ꓗꓹ ꓕꓲ ꓐꓯ ꓟ ꓢꓷꓸˍ ꓥ꓿ ꓝꓮꓲ ꓕꓲ ꓫꓵꓽ ꓡꓯꓸ ꓫꓵꓽ ꓙꓳˍ ꓠꓱꓽ ꓠꓬꓲˍ ꓟ ꓥ꓿ ꓕꓱ ꓟ ꓞꓱꓽ ꓠꓱˍ ꓐꓯ ꓕꓱ ꓟ ꓞꓱꓽ ꓠꓱˍ ꓐꓯ ꓠꓴ ꓡꓰ ꓢꓷꓸ ꓢꓷꓸ꓿ ꓕꓱ ꓟ ꓫꓬ ꓫꓬ ꓮꓽ ꓘꓶꓸ ꓞꓱꓽ ꓠꓱ ꓟꓬꓽ ꓥ꓾ ꓕꓱ ꓟ ꓫꓳꓸ ꓠꓱˍ ꓐꓯˍ ꓟ ꓠꓬ ꓠꓱꓽ ꓠꓬꓲ ꓢꓷꓸ ꓢꓷꓸˍ ꓥ ꓥ꓿ ꓠ ꓘꓴꓻ ꓗꓪ ꓙꓳ ꓢꓷꓸˍ ꓥ ꓥ꓿ ꓖꓳ ꓡꓱ ꓠꓬ ꓕꓲ ꓟꓬ ꓫꓵꓽ ꓟ ꓠꓬ ꓣꓳ ꓠꓯꓸꓼ ꓗꓪ ꓢꓷꓸ ꓠꓲꓹ ꓓꓵꓽ ꓡ ꓚꓱꓹ ꓥ꓿ ꓡ ꓞꓳ ꓕꓲ ꓣꓳ ꓠꓯꓸꓼ ꓗꓪ ꓢꓷꓸ ꓠꓲꓹ ꓓꓵꓽ ꓡ ꓟ ꓠꓬ ꓕꓲ ꓥꓪ ꓫꓵꓽ ꓟꓯꓼ ꓛꓳ꓿ ꓖꓳ ꓡꓱ ꓠꓬ ꓪꓴ-ꓢ ꓠꓯꓸꓼ ꓗꓪ ꓠꓬ ꓕꓱ ꓡꓱ ꓓꓵꓽ ꓡ ꓫꓵꓽ ꓟꓽ ꓙꓳ ꓐꓯ ꓫꓵꓽ ꓥ꓿ ꓪꓴ-ꓢ ꓢꓷꓸˍ ꓟ ꓠꓬ ꓐꓲ ꓜꓲꓼ ꓜꓳꓽ ꓓꓰ ꓟꓽ ꓢꓷꓸ ꓥꓳꓽ ꓡꓰ ꓬꓲ ꓔꓱꓹ ꓔꓱꓹ ꓢꓷꓸˍ ꓮ ꓡꓲ ꓟ ꓔꓯˍ ꓟꓲ ꓝꓸ ꓡꓯꓽ ꓘꓳ ꓟꓽ ꓛꓲ꓿ ꓪꓴ-ꓢ ꓠꓬ ꓕꓱ ꓡꓱ ꓢꓷꓸˍ ꓥ ꓥ꓿ ꓟ-ꓕꓲ 12:36 ꓗꓪ ꓥ꓾ ꓗꓳꓸ ꓗꓷ ꓟ ꓦꓬꓼ ꓠꓬꓲ ꓗꓪ ꓒꓬꓱꓼ ꓗꓷ ꓟ ꓙꓲꓽ ꓔꓯ ꓢꓷꓸˍ ꓠꓴ꓿ ꓮꓽ ꓠꓲꓹ ꓫꓵ ꓠꓲꓹ ꓟ ꓙꓲꓽ ꓢꓷꓸˍ ꓥ ꓐꓱ ꓫꓵꓽ ꓥ ꓪꓴ-ꓢ ꓠꓬ꓿ ꓗꓳꓸ ꓡ ꓟ ꓦꓬꓼ ꓠꓬꓲ ꓗꓪ ꓗꓳꓸ ꓗꓷ ꓟ ꓦꓬꓼ ꓠꓬꓲ ꓗꓪ ꓮꓸ ꓫꓵ ꓒꓬꓱꓼ ꓗꓷ ꓥ꓾ ꓮ ꓡꓲ ꓗꓷ ꓡꓰ ꓥ ꓐꓯˍ ꓟ ꓮꓽ ꓙꓵ ꓡꓱꓸꓼ ꓪꓴ-ꓢ ꓠꓬꓲ ꓢꓷꓸˍ ꓥ ꓕꓱ ꓡꓱ ꓐꓯˍ ꓥ꓿ ꓟ-ꓕꓲ 10 ꓕꓱ 29 ꓗꓪ ꓠꓬ ꓮ ꓟꓶ ꓒꓬꓱꓼ ꓔꓬ ꓟ ꓖꓶ ꓢꓷꓸˍ ꓙꓳ꓿ ꓫꓵꓽ ꓪꓴ ꓮ ꓟꓶ ꓒꓬꓱꓼ ꓔꓬ ꓟ ꓠꓬꓲꓸ ꓠꓬꓲ ꓒꓬꓱꓼ ꓔꓬ ꓟ ꓪꓴ-ꓢ ꓢꓷꓸ꓿ ꓒꓬꓱꓼ ꓗꓳꓸ ꓗꓷ ꓟ ꓡꓰ ꓪꓴ-ꓢ ꓢꓷꓸ꓾ ꓮ ꓟꓶ ꓒꓬꓱꓼ ꓡ ꓔꓬ ꓟ ꓒꓬꓱꓼ ꓔꓬ ꓟ ꓡꓰ ꓪꓴ-ꓢ ꓢꓷꓸ ꓕꓱ ꓡꓱ ꓐꓯ ꓫꓵꓽ ꓥ꓿ 5 ꓜꓴꓻ 15 ꓕꓱ 3 ꓝꓲꓸ ꓗꓪˍ ꓟꓲ ꓐꓯ ꓔ ꓥ꓿ ꓝꓮꓲ ꓠꓬ ꓫꓵꓽ ꓔꓯ ꓢꓷꓸˍ ꓢ ꓪꓴ-ꓢ ꓠꓬ ꓒꓬꓱꓼ ꓡ ꓠꓹ ꓟ ꓔꓯ ꓢꓷꓸˍ ꓥ ꓥ꓿ ꓟꓲꓽ ꓕꓯꓽ ꓢꓲ ꓗꓪ ꓮꓸ ꓫꓵ ꓒꓬꓱꓼ ꓡ ꓠ ꓗꓹ ꓐꓯˍ ꓟ ꓔꓯ ꓢꓷꓸˍ ꓥ ꓥ꓿ ꓬꓲ-ꓢ-ꓬ 46 ꓕꓱ 10 ꓝꓲꓸ ꓗꓪ ꓐꓯ ꓔ ꓥ꓿ ꓮ ꓕꓯ ꓝꓲ ꓓꓴ 15 ꓕꓱ 18 ꓝꓲꓸ ꓗꓪˍ ꓟꓲ ꓐꓯ ꓔ꓿ ꓖꓳ ꓡꓱ ꓠꓬꓲ ꓪꓴ-ꓢ ꓢꓷꓸˍ ꓟ ꓠꓬ ꓗꓳꓸ ꓗꓷ ꓟ ꓔꓯ ꓢꓷꓸ꓾ ꓮ ꓟꓶ ꓟ ꓔꓯ ꓢꓷꓸ꓾ ꓟꓲꓽ ꓕꓯꓽ ꓢꓲ ꓟ ꓔꓯ ꓢꓷꓸˍ ꓥ ꓥ꓿ ꓟꓽ ꓟꓲ ꓡꓰ ꓥ ꓪꓴ-ꓢ ꓠꓬ ꓣꓳ ꓠꓯꓸ ꓠꓲꓹ ꓫꓵ ꓠꓲꓹ ꓫꓵ ꓠꓬ ꓮꓽ ꓟꓯꓹ ꓘꓳ ꓗꓷ ꓕꓽ ꓠꓬ ꓚꓬꓹ ꓟꓽ ꓠ ꓣꓳ ꓥ꓿ ꓢꓷꓸ ꓔ ꓟ ꓐꓯ ꓡꓰ ꓠꓲ ꓚꓬꓹ ꓠ ꓚꓬꓹ ꓟꓽ ꓠ ꓟꓯꓼ ꓟꓯꓼ ꓔꓲ ꓡꓰ ꓥ꓿ ꓪꓴ-ꓢ ꓔꓯ ꓟ ꓠꓬ ꓕꓱ ꓡꓱ ꓟꓽ ꓗꓷ ꓡꓰ꓿ ꓗꓳꓸ ꓗꓷ ꓟ ꓟꓲ ꓮꓽ ꓙꓵ ꓢꓷꓸ꓾ ꓮ ꓟꓶ ꓟ ꓟꓲ ꓮꓽ ꓙꓵ ꓢꓷꓸ꓾ ꓟꓲꓽ ꓕꓯꓽ ꓢꓲ ꓒꓬꓱꓼ ꓡ ꓠ ꓗꓹ ꓟ ꓟꓲ ꓮꓽ ꓙꓵ ꓢꓷꓸˍ ꓥ꓿ ꓮ ꓟꓶ ꓕꓲ ꓫꓵꓽ ꓙꓳˍ ꓢꓲ ꓥ ꓫꓵꓽ ꓥ꓿ ꓪꓴ-ꓢ ꓢꓷꓸ ꓔ ꓟ ꓒꓬꓱꓼ ꓡ ꓠ ꓗꓹ ꓢꓲ ꓟꓽ ꓒꓬꓱꓼ ꓡ ꓟ ꓥ꓿ ꓕꓱ ꓟ ꓔꓯ ꓖꓶ ꓪꓴ-ꓢ ꓢꓷꓸˍ ꓥ ꓥ꓿ ꓒꓬꓱꓼ ꓡ ꓠ ꓔꓳꓸ ꓫꓵꓽ ꓪꓴꓸ ꓡꓰ ꓟꓲ ꓟꓽ ꓒꓬꓱꓼ ꓡ ꓥ꓿ ꓣꓳ ꓠꓽ ꓠꓲꓹ ꓟꓽ ꓢꓷꓸ ꓔ ꓥ꓿ ꓕꓱ ꓡꓱ ꓒꓬꓱꓼ ꓡ ꓠ ꓔꓳꓸ ꓫꓵꓽ ꓕꓱ ꓡꓱ ꓟꓽ ꓒꓬꓱꓼ ꓡ ꓐꓷ꓾ ꓕꓱ ꓡꓱ ꓥꓳ ꓡꓳꓸ ꓔꓳꓸ ꓕꓱ ꓡꓱ ꓟꓽ ꓒꓬꓱꓼ ꓡ ꓐꓷ ꓐꓯˍ ꓟ ꓫꓱꓸ ꓫꓱꓸ ꓫꓵꓽ ꓔꓯ ꓐꓱ ꓫꓵꓽ ꓥ ꓥ꓿ ꓒꓬꓱꓼ ꓡ ꓠ ꓗꓹ ꓟ ꓔꓯ ꓪꓴ-ꓢ ꓖꓳ ꓡꓱ ꓟꓲ ꓚꓵ ꓚꓵ ꓠꓬ ꓟꓽ ꓒꓬꓱꓼ ꓡ ꓥ꓿ ꓟꓽ ꓒꓬꓱꓼ ꓡ ꓢꓰꓽ ꓐꓯˍ ꓟꓲ ꓓ ꓒꓬꓱꓼ ꓡ ꓠ ꓗꓹ ꓢꓲ ꓟꓽ ꓒꓬꓱꓼ ꓡ ꓫꓵꓽ ꓡꓰ ꓙꓳ ꓥ꓿ ꓬꓲ-ꓡꓲ-ꓟꓲ 23 ꓕꓱ 22 ꓝꓲ ꓡꓳ ꓫꓵꓽ ꓥꓳ ꓐꓯ ꓕꓽ ꓠꓬ ꓪꓴꓸ ꓡꓰ ꓠꓬ ꓟꓽ ꓒꓬꓱꓼ ꓡ ꓥ꓿ ꓪꓴꓸ ꓡꓰ ꓟꓲ ꓪꓴꓸ ꓡꓰ ꓒꓬꓱꓼ ꓡ ꓠ ꓗꓹ ꓫꓵꓽ ꓮ ꓟ ꓔꓯ ꓪꓴ-ꓢ ꓢꓷꓸˍ ꓥ ꓐꓱ ꓫꓵꓽ ꓥ꓿ ꓬꓲ-ꓢ-ꓬ 48 ꓕꓱ 17 ꓗꓪ ꓐꓰ 19 ꓗꓪ ꓟꓲ ꓙꓳˍ ꓥ ꓥ꓿ ꓟ-ꓕꓲ 11 21 ꓗꓪ ꓟꓲ ꓙꓳˍ꓿ ꓟꓴꓽ ꓖꓪ 147 ꓕꓱ 5 ꓝꓲꓸ ꓵ ꓖꓶ ꓡꓯ ꓥ꓿ ꓪꓴ-ꓢ ꓢꓷꓸˍ ꓟ ꓠꓬ ꓐꓯ ꓖꓴ ꓟꓽ ꓓ꓾ ꓔꓯ ꓖꓴ ꓟꓽ ꓓ꓾ ꓮꓸ ꓫꓵˍ ꓟꓲ ꓢꓷꓸˍ ꓥ ꓐꓯ ꓫꓵꓽ ꓥꓳ ꓥ꓿ ꓔꓱꓹ ꓜꓳꓽˍ ꓥ꓿ ꓪꓴ-ꓢ ꓢꓷꓸˍ ꓟ ꓠꓬ ꓔꓱꓹ ꓜꓳꓽ ꓢꓲ ꓠꓬꓲ ꓡ ꓞꓳ ꓡꓰ ꓔꓯ ꓐ ꓡ ꓕꓲ ꓙꓶ ꓟ ꓗꓪ ꓟꓽ ꓥ ꓐꓱ ꓫꓵꓽ ꓥ꓿ ꓬꓳ-ꓐꓲ 37 ꓕꓱ 16 ꓝꓲꓸ ꓗꓪ ꓐꓯ ꓠꓬ ꓪꓴ-ꓢ ꓢꓷꓸˍ ꓟ ꓠꓬ ꓛꓬꓻ ꓡꓰ ꓥꓳꓽ ꓡꓰˍ ꓟ ꓟꓽ ꓙꓳ ꓕꓱ ꓡꓱ ꓐꓯ ꓔ ꓥ꓿ ꓐꓲ ꓜꓲꓼˍ ꓟ ꓢꓷꓸ ꓠꓲꓹ ꓔꓯ ꓐꓯ ꓔꓬ ꓥ꓿ ꓪꓴ-ꓢ ꓢꓷꓸ ꓔ ꓟ ꓠꓬ ꓪꓴ-ꓢ ꓔꓯ ꓢꓷꓸ ꓠꓲꓹ ꓖꓶ ꓠ ꓗꓹ ꓟꓽ ꓗꓹ꓿ ꓢꓷꓸ ꓠꓲꓹ ꓖꓶ ꓢꓴ ꓣꓱꓽ ꓟꓽ ꓬꓯꓼ ꓥ꓿ ꓪ ꓔꓲ ꓟꓲ ꓠꓯ ꓗꓪ ꓟ ꓪ ꓔꓲ ꓠꓬ ꓡꓲ ꓕꓲ ꓣꓳ ꓡꓰ ꓬꓲ ꓔꓯ ꓚꓴꓽ ꓬꓲꓹ ꓖꓶ ꓢꓴ ꓢꓷꓸ ꓠꓲꓹ ꓖꓶ ꓢꓴ ꓕꓱ ꓡꓱ ꓙꓳˍ ꓫꓵꓽ꓿ ꓖꓳ ꓡꓱ ꓟꓲ ꓪꓴ-ꓢ ꓠꓬ ꓢꓷꓸ ꓠꓲꓹ ꓖꓶ ꓢꓴ ꓚꓴꓽ ꓬꓲꓹ ꓖꓶ ꓢꓴ ꓣꓱꓽ ꓟꓽ ꓬꓯꓼ꓿ ꓟꓸ ꓖꓶ ꓢꓴ ꓣꓱꓽ ꓬꓯꓼ꓾ ꓣꓱꓽ ꓟꓽ ꓬꓯꓼ꓿ ꓪꓴ-ꓢ ꓠꓬ ꓟꓸ ꓒ ꓣꓱꓽ ꓟꓽ ꓛꓵ ꓥ꓾ ꓟꓸ ꓒ ꓟꓽ ꓣꓱꓽ ꓬꓯꓼ ꓐꓱ ꓫꓵꓽ ꓥ꓿ ꓬꓲ-ꓢ-ꓬ 40 ꓕꓱ 13 ꓝꓲꓸ 14 ꓝꓲꓸ꓿ ꓪꓴ-ꓢ ꓠꓬ ꓢꓷꓸˍ ꓟ ꓐꓲ ꓜꓲꓼˍ ꓟ ꓑꓶꓸ ꓓꓴ ꓚꓴꓽ ꓬꓲꓹ ꓖꓶ ꓢꓴ ꓣꓱꓽ ꓟꓽ ꓬꓯꓼ꓾ ꓟꓸ ꓢꓴ ꓟꓸ ꓖꓶ ꓢꓴ ꓣꓱꓽ ꓟꓽ ꓬꓯꓼ ꓥ꓿ ꓖꓪ ꓙꓱ ꓙ ꓢꓴ ꓣꓱꓽ ꓟꓽ ꓬꓯꓼ꓿ ꓢꓷꓸ ꓠꓲꓹ ꓐꓲ ꓜꓲꓼˍ ꓥ ꓐꓱ ꓫꓵꓽ ꓥ꓿ ꓮ ꓕꓯ ꓡꓯꓼ ꓫꓵ ꓡꓯꓼ ꓫꓵ ꓔꓲ ꓢꓷꓸ ꓡꓳ ꓫꓵꓽ ꓖꓶ ꓟꓽ ꓥ ꓥ꓿ ꓞꓳ ꓤ ꓠꓲ ꓢꓷꓸ ꓠꓲꓹ ꓢꓪꓸ ꓖꓶ ꓢꓳ ꓓꓯ ꓡ ꓢꓲ ꓢꓷꓸ ꓓꓯ ꓡ ꓥ ꓥ꓿ ꓪꓴꓽ ꓡ ꓠꓬ ꓪ ꓜꓲ ꓪꓴꓽ ꓡ ꓪ ꓜꓲ ꓢꓷꓸ ꓡ ꓥ꓿ ꓮꓽ ꓘꓶꓸ ꓟꓳꓽ ꓡꓰ ꓠꓬ ꓢꓷꓸ ꓔ ꓟ ꓡꓰ ꓟꓲ ꓡꓰ ꓥ꓿ ꓪꓴ-ꓢ ꓠꓬ ꓮ ꓕꓯꓽ ꓟꓲ ꓕꓲ ꓡꓬꓸ ꓕꓱ ꓡꓱ ꓢꓷꓸ ꓔ ꓫꓵꓽ꓿ ꓢꓷꓸ ꓓꓯ ꓡꓳ ꓫꓵꓽ ꓟꓽ ꓥ꓿ ꓮ ꓕꓯ ꓢꓷꓸ ꓞꓰꓻ ꓡꓰ ꓫꓵꓽ ꓖꓶ ꓟꓽ ꓙꓳ꓿ ꓮ ꓕꓯꓽ ꓟꓲ ꓕꓲ ꓡꓬꓸ ꓕꓱ ꓡꓱ ꓢꓷꓸ ꓔꓬ ꓫꓵꓽ ꓥ ꓥ꓿ ꓒ ꓐꓲ ꓒ ꓜꓲꓼ ꓕꓱ ꓡꓱ ꓢꓷꓸ ꓔꓬ ꓫꓵꓽ ꓥ꓿ ꓬꓲ-ꓢ-ꓬ 65 ꓕꓱ 24 ꓝꓲꓸ ꓗꓪ ꓐꓯˍ ꓕꓯ ꓪꓴ-ꓢ ꓢꓷꓸˍ ꓟ ꓢꓷꓸ ꓠꓲꓹ ꓠꓬ ꓬꓲ ꓠꓯꓸꓼ ꓗꓪ ꓙꓳˍ ꓟ ꓥ ꓙꓳ ꓥ꓿ ꓪꓴ-ꓢ ꓠꓯꓸꓼ ꓗꓪ ꓙꓳˍ ꓫꓵꓽ ꓢꓷꓸ ꓠꓲꓹ ꓬꓲ ꓐꓽ ꓙꓳ ꓓꓵꓽ ꓡꓳ ꓫꓵꓽ ꓟꓽ ꓥ꓾ ꓬꓲ ꓠꓯꓸꓼ ꓗꓪ ꓙꓳˍ ꓫꓵꓽ꓿ ꓮ ꓕꓯ ꓒꓲꓼ ꓟꓲ ꓟꓽ ꓒꓲꓼ ꓬꓰ꓾ ꓮ ꓕꓯ ꓟꓲ ꓕꓲ ꓡꓬꓸ ꓐꓲ ꓒ ꓐꓲ ꓒ ꓜꓲꓼ ꓕꓱ ꓡꓱ ꓢꓷꓸ ꓔꓬ ꓫꓵꓽ ꓥ ꓥ꓿ ꓮ ꓕꓯ ꓪꓴ-ꓢ ꓠꓯꓸꓼ ꓗꓪ ꓠꓬ ꓟꓲꓽ ꓕꓯꓽ ꓢꓲ ꓗꓸ ꓠꓯꓸ ꓢꓲ ꓐꓯˍ ꓟ ꓟꓽ ꓙꓳ ꓥ꓿ ꓮ ꓕꓯ ꓟꓲ ꓕꓲ ꓡꓬꓸ ꓥ꓿ ꓮꓽ ꓙꓵ ꓕꓲ ꓡꓬꓸ ꓥꓳ꓿ ꓖꓳ ꓡꓱ ꓕꓯ ꓪꓴ-ꓢ ꓠꓬ ꓬꓲ ꓙꓲ ꓐꓰ ꓗꓪꓽ ꓫꓵꓽ ꓢꓲ ꓠꓲ ꓡ ꓞꓳ ꓔꓯ ꓐꓯ ꓖꓶ ꓡ ꓟ ꓕꓱ ꓟ ꓠꓬ ꓞꓳ ꓤ ꓐꓰ ꓗꓪꓽ ꓫꓵꓽ ꓫꓵꓽ ꓥ ꓥ꓿ ꓪꓴ-ꓢ ꓕꓲ ꓒꓳꓹ ꓗꓪ ꓙꓳ ꓐꓯˍ ꓕꓯ ꓪꓴ-ꓢ ꓠꓬ ꓮ ꓕꓯ ꓟꓲ ꓕꓲ ꓡꓬꓸ ꓢꓷꓸˍ ꓟ ꓖꓶ ꓕꓲ ꓡꓬꓸ ꓕꓱ ꓡꓱ ꓔꓳꓸ ꓫꓵꓽ ꓥ ꓥ꓿ ꓮ ꓡꓲ ꓟꓲ ꓡ ꓞꓳ ꓔꓯ ꓠꓬ ꓬꓲ ꓙꓲ ꓔꓯ ꓛꓳ ꓢꓲ ꓠꓬꓲ ꓐꓯ ꓖꓶ ꓟꓸ ꓖꓶ ꓢꓷꓸ ꓝꓲ ꓕꓱ ꓡꓱ ꓬꓰ ꓫꓵꓽ ꓥ ꓥ꓿ ꓣꓳ-ꓟ 8 ꓕꓱ 30 ꓝꓲꓸ ꓗꓪ ꓟꓲ ꓕꓱ ꓡꓱ ꓐꓯ ꓔ ꓥ꓿ ꓣꓳ ꓣꓱꓽ ꓬꓯꓼˍ ꓟ ꓣꓳ ꓐꓱ ꓶ ꓙꓲˍ ꓟ ꓪꓴ-ꓢ ꓢꓷꓸ ꓟꓽ ꓢꓷꓸ꓾ ꓢꓷꓸ ꓥ ꓥ꓿ ꓐꓯ ꓖꓶ ꓟꓽ ꓛꓵ ꓥ꓿ ꓣꓳ ꓣꓱꓽ ꓬꓯꓼˍ ꓟ ꓙꓲ ꓪꓴ-ꓢ ꓢꓷꓸ ꓕꓲ ꓣꓳ ꓡꓰ ꓕꓲ ꓣꓳ ꓮ ꓡꓲ ꓫꓵꓽ ꓣꓱꓽ ꓬꓯꓼ ꓔꓬ ꓟ ꓪꓴ-ꓢ ꓢꓷꓸ꓾ ꓠꓲꓹ ꓟ ꓗꓪ ꓡꓰ ꓫꓵꓽ ꓓꓵꓽ ꓙꓽ ꓔꓬ ꓟ ꓡꓰ ꓪꓴ-ꓢ ꓢꓷꓸ ꓐꓯ ꓖꓶ ꓟꓽ ꓛꓵ ꓥ꓿ ꓠꓲꓹ ꓟ ꓫꓸ ꓔꓬ꓾ ꓗꓹ ꓛꓲ ꓔꓬ꓾ ꓠꓲꓹ ꓢꓲꓼ ꓔꓬ꓾ ꓡ ꓞꓳ ꓕꓲ ꓣꓳ ꓡꓰ ꓕꓲ ꓣꓳ ꓠꓲꓹ ꓟ ꓔꓯ ꓪꓴ-ꓢ ꓟꓳꓻ꓾ ꓪꓴ-ꓢ ꓢꓷꓸ ꓖꓴ ꓡꓰ ꓐꓯ ꓖꓶ ꓟꓽ ꓛꓵ꓿ ꓮ ꓕꓯ ꓣꓳ ꓐꓱ ꓶ ꓮ ꓡꓲ ꓕꓲ ꓫꓵꓽ ꓟ ꓙꓲˍ꓾ ꓮ ꓡꓲ ꓕꓲ ꓫꓵꓽ ꓟ ꓠꓬ ꓟꓽ ꓙꓲˍ ꓐꓯˍ ꓟ ꓡꓰ ꓪꓴ-ꓢ ꓢꓷꓸˍ ꓥ꓿ ꓕꓲ ꓧꓪꓸ ꓧꓪꓸ ꓣꓳ ꓓꓰꓽ ꓕꓯ ꓟꓽ ꓖꓶ ꓡ ꓟ ꓠꓬ ꓣꓳ ꓐꓱ ꓶ ꓟꓽ ꓙꓲˍ ꓠꓬꓲ ꓟꓽ ꓖꓶ ꓡ ꓟ ꓖꓶ ꓙꓳ ꓗꓪ ꓥ ꓥ꓿ ꓬꓲ ꓙꓲ ꓖꓴ ꓟꓽ ꓙꓳ ꓠ ꓗꓹ ꓠꓬꓲ ꓬꓲ-ꓩꓴ-ꓢꓳ 1 ꓕꓱ 11 ꓗꓪ ꓟꓲ ꓡꓳꓸ ꓠꓬꓲ ꓥ꓿ ꓗꓳ-ꓡꓳ-ꓫꓲ 3 ꓕꓱ 12 ꓗꓪ ꓟꓲ ꓡꓳꓸ ꓠꓬꓲ꓿ ꓖꓳ ꓡꓱ ꓠꓬꓲ ꓪꓴ-ꓢ ꓟꓽ ꓢꓷꓸ ꓢꓷꓸ ꓕꓲ ꓫꓵꓽ ꓫꓵꓽ ꓬꓰ ꓠ ꓬꓰ ꓟꓽ ꓠ ꓥ꓿ ꓪꓴ-ꓢ ꓟꓽ ꓢꓷꓸ ꓫꓵꓽ ꓕꓲ ꓫꓵꓽ ꓫꓵꓽ ꓬꓰ ꓟꓽ ꓠ꓿ ꓚꓵ ꓔ ꓟ ꓪꓴ-ꓢ ꓢꓷꓸ ꓟꓽ ꓢꓷꓸ꓾ ꓢꓷꓸ ꓥ ꓥ꓿ ꓣꓳ ꓠꓲꓹ ꓟ ꓗꓪ ꓫꓵꓽ ꓚꓵ ꓗꓷ ꓔ ꓖꓶ ꓪꓴ-ꓢ ꓠꓬ ꓢꓷꓸ ꓖꓴ ꓡꓰꓳ꓿ ꓚꓵ ꓔ ꓓꓻ ꓟꓽ ꓓ꓾ ꓚꓵ ꓔ ꓟꓽ ꓓ ꓥ꓿ ꓪꓴ-ꓢ ꓟꓲꓽ ꓙꓬ ꓗꓪ ꓠꓬ ꓫꓵꓽ ꓟꓲ ꓚꓵ ꓔ ꓟꓽ ꓠ꓿ ꓢꓷꓸ ꓖꓴ ꓡꓰ ꓥ ꓥ꓿ ꓦꓲ ꓫꓵꓽ ꓕꓲ ꓫꓵꓽ ꓠꓬ ꓔꓱꓹˍ ꓟ꓾ ꓔꓱꓹˍ ꓟ ꓐꓯ ꓡꓰ ꓓ꓾ ꓔꓱꓹ ꓚꓵˍ ꓟ ꓐꓯ ꓡꓰ ꓓ ꓥ꓿ ꓪꓴ-ꓢ ꓠꓬ ꓔꓱꓹˍ ꓟ ꓪꓴ-ꓢ ꓥ ꓥ꓿ ꓠꓲꓽ ꓤ ꓢꓲ ꓤ ꓔꓯ ꓟꓽ ꓫꓱ꓿ ꓠꓲꓽ ꓤ ꓢꓲ ꓤ ꓠꓬ ꓗꓶꓸ ꓢꓴ꓾ ꓖꓳꓼ ꓢꓴ꓿ ꓪꓴꓸ ꓡꓰ ꓟꓲ ꓪꓴ-ꓢ ꓠꓬ ꓔꓱꓹˍ ꓟ ꓪꓴ-ꓢ ꓥ ꓠꓬꓲ ꓦ ꓡꓱ ꓐꓳ ꓓꓽ ꓥ ꓥ꓿ ꓪꓴ-ꓢ ꓬꓲ ꓚꓲ ꓛꓬ ꓟꓲ ꓔꓱꓹˍ ꓥ ꓥ꓿ ꓪꓴ-ꓢ ꓬꓲ ꓚꓲ ꓛꓬ ꓔꓱꓹˍ ꓟ ꓐꓯ ꓕꓯ ꓪꓴ-ꓢ ꓬꓲ ꓚꓲ ꓛꓬ ꓠꓬ ꓔꓱꓹˍ ꓟ ꓪꓴ-ꓢ꓿ ꓬꓲ ꓐꓯ ꓘꓶ ꓔꓱꓹˍ ꓟ ꓔꓱꓹˍ꓾ ꓪꓴ-ꓢ ꓐꓯ ꓘꓶˍ ꓟꓲ ꓔꓱꓹˍ꓾ ꓪꓴ-ꓢ ꓬꓲˍ ꓟ ꓔꓱꓹˍ ꓟ ꓔꓱꓹˍ꓾ ꓬꓲˍ ꓟ ꓟꓲ ꓔꓱꓹˍ꓿ ꓪꓴ-ꓢ ꓠꓬ ꓬꓲ ꓚꓲ ꓛꓬ ꓔꓱꓹ꓾ ꓬꓲ ꓐꓯ ꓘꓶ ꓔꓱꓹ꓾ ꓬꓲ ꓬꓲˍ ꓟ ꓔꓱꓹ꓾ ꓖꓳꓼˍ ꓟ ꓟꓽ ꓙꓳ꓿ ꓔꓱꓹ ꓔꓱꓹˍ ꓡꓰ ꓗꓹ ꓠꓬꓲ ꓦ ꓡꓱ ꓐꓳ ꓓꓻˍ ꓟ ꓓ꓿ ꓪꓴ-ꓢ ꓐꓯ ꓘꓶ ꓔꓯ ꓦ ꓡꓱ ꓐꓳ ꓓꓻ꓾ ꓪꓴ-ꓢ ꓔꓯ ꓦ ꓡꓱ ꓐꓳ ꓓꓻ꓾ ꓪꓴ-ꓢ ꓬꓲˍ ꓟ ꓮꓽ ꓙꓵ ꓔꓯˍ ꓟꓲ ꓦ ꓡꓱ ꓐꓳ ꓓꓻ ꓥ ꓥ꓿ ꓠꓲꓹ ꓐꓬꓱꓽ ꓢꓲ ꓐꓬꓱꓽ ꓔꓯ ꓟꓽ ꓫꓱꓸ꓿ 2 ꓚ ꓟꓲ 15 ꓕꓱ 13 ꓝꓲ꓿ ꓪꓴ-ꓢ ꓠꓬ ꓟꓽ ꓔꓱꓹˍ ꓟ ꓠꓲꓽ ꓐꓬꓱꓽ ꓢꓲ ꓐꓬꓱꓽ ꓔꓯ ꓟꓽ ꓫꓱꓸ ꓕꓱ ꓡꓱ ꓐꓯˍ ꓥ꓿ ꓬꓲ-ꓡꓲ-ꓟꓲ 10 ꓕꓱ 10 ꓝꓲꓸ ꓗꓪˍ ꓟꓲ ꓖꓳ ꓡꓱ ꓐꓯ ꓔ꓿ ꓠꓲꓽ ꓐꓬꓱꓽ ꓢꓲ ꓐꓬꓱꓽ ꓕꓱ ꓟ ꓠꓬ ꓟꓽ ꓔꓱꓹ꓾ ꓠꓲꓽˍ ꓟꓲ ꓟꓽ ꓔꓱꓹ꓾ ꓬꓲˍ ꓟ ꓟꓲ ꓟꓽ ꓔꓱꓹ꓿ ꓮ ꓡꓲ ꓟꓲ ꓪꓴ-ꓢ ꓠꓬ ꓔꓱꓹˍ꓾ ꓪꓴ-ꓢ ꓐꓯ ꓘꓶˍ ꓟꓲ ꓔꓱꓹˍ꓾ ꓪꓴ-ꓢ ꓬꓲˍ ꓟ ꓟꓲ ꓔꓱꓹˍ ꓥ꓿ ꓠꓲꓽ ꓤ ꓢꓲ ꓤ ꓔꓯ ꓟꓽ ꓫꓱꓸ꓿ ꓕꓱ ꓡꓱ ꓐꓯ ꓫꓵꓽ ꓥ ꓥ꓿ ꓔꓱꓹ ꓚꓵˍ ꓟ ꓪꓴ-ꓢ ꓐꓯ ꓘꓶ ꓖꓳ ꓡꓱ ꓠꓬ ꓢꓲꓽ ꓫꓬ ꓕꓳ ꓶ ꓣꓳ ꓙꓳˍ ꓟ ꓥ꓿ ꓔꓱꓹ ꓚꓵˍ ꓟ ꓪꓴ-ꓢ ꓐꓯ ꓘꓶ ꓥꓳ꓿ ꓦ ꓡꓱ ꓐꓳ ꓓꓻˍ ꓟꓽ ꓓ꓿ ꓔꓱꓹˍ ꓟ ꓪꓴ-ꓢ ꓡꓰ ꓐꓯ ꓔ ꓟ ꓔꓱꓹˍ ꓟ ꓐꓯ ꓘꓶ ꓠꓬ ꓦ ꓡꓱ ꓐꓳ ꓓꓻ ꓥ꓿ ꓪꓴ-ꓢ ꓐꓯ ꓘꓶ ꓠꓬ ꓦ ꓡꓱ ꓐꓳ ꓓꓻ ꓟ ꓐꓯ ꓘꓶ ꓥ ꓐꓰ ꓟꓴꓽ ꓖꓪ 119 ꓕꓱ 86 ꓗꓪ ꓕꓱ ꓡꓱ ꓐꓯ ꓔ ꓥ꓿ ꓕꓲ-ꓢ-ꓡꓳ-ꓠꓲ-ꓬ 1 ꓕꓲ-ꓢ-ꓡꓳ-ꓠꓲ-ꓬ ꓥ꓾ 5 ꓕꓱ 24 ꓗꓪ ꓟꓲ ꓐꓯ ꓔ꓿ ꓖꓳ ꓡꓱ ꓠꓬ ꓪꓴ-ꓢ ꓔꓱꓹˍ ꓠꓬ ꓙ ꓟꓳ ꓘꓶꓽ ꓔꓱꓹ ꓟꓽ ꓔꓱꓹ꓿ ꓪꓴ-ꓢ ꓙ ꓟꓳ ꓘꓶꓽ ꓮꓽ ꓚꓬ ꓟꓲ ꓔꓱꓹˍ ꓥ ꓥ꓿ ꓟꓽ ꓔꓱꓹ ꓫꓵꓽ ꓙ ꓟꓳ ꓘꓶꓽ ꓟꓽ ꓙꓳ꓿ ꓪꓴ-ꓢ ꓡꓰ ꓙ ꓟꓳ ꓔ ꓟ ꓢꓲꓽ ꓫꓬ ꓕꓳ ꓶ ꓗꓪ ꓙꓳˍ ꓟ ꓮ ꓡꓲ ꓕꓲ ꓫꓬꓼ ꓟꓲ ꓔꓱꓹ ꓫꓬꓼ ꓡꓰ ꓥꓳ꓿ ꓖꓳ ꓡꓰˍ ꓟ ꓙꓳ ꓟꓽ ꓙꓳ꓿ ꓪꓴ-ꓢ ꓙ ꓟꓳ ꓘꓶꓽ ꓔꓱꓹˍ ꓐꓷˍ ꓠꓬ ꓖꓳ ꓡꓰˍ ꓫꓵꓽ ꓙꓳ ꓟꓽ ꓙꓳ꓿ ꓖꓳ ꓡꓰˍ ꓐꓯ ꓕꓽ ꓢꓲ ꓥ ꓟꓽ ꓒꓬꓱꓼ ꓡ ꓟ ꓥ꓿ ꓟꓽ ꓖꓳ ꓡꓰ꓿ ꓪꓴ-ꓢ ꓙ ꓟꓳ ꓔ ꓟ ꓪꓴ-ꓢ ꓐꓯ ꓘꓶꓽ ꓗꓪ ꓙꓳˍ ꓟ ꓙ ꓟꓳ ꓘꓶꓽ ꓕꓲ ꓘꓶꓽˍ ꓟꓲ ꓖꓳ ꓡꓰ ꓟꓽ ꓓ꓿ ꓬꓰ-ꓢꓴ ꓡꓰ ꓐꓯ ꓕꓯ ꓠꓬ ꓟꓴꓽ ꓗꓪ ꓟꓲ ꓠꓯ ꓕꓱ ꓟ ꓟꓽ ꓙꓳ ꓗꓷ ꓡꓰ ꓥ ꓟꓲ ꓪꓴ-ꓢ ꓐꓯ ꓘꓶꓽ ꓕꓲ ꓘꓶꓽˍ ꓟꓲ ꓒꓲꓼ ꓬꓰ ꓟꓽ ꓓ ꓠꓴ ꓥ꓿ ꓮ ꓠꓬ ꓪꓴ-ꓢ ꓐꓯ ꓘꓶꓽ ꓠꓬ ꓮ ꓡꓲ ꓕꓲ ꓘꓶꓽ ꓮ ꓡꓲ ꓐꓯ ꓔ ꓠꓬ ꓬꓲ ꓖꓳ ꓡꓱ ꓒꓬꓱꓼ ꓡ ꓠ ꓗꓹ꓿ ꓮ ꓡꓲ ꓐꓯ ꓠꓬ ꓪꓴ-ꓢ ꓠꓬ ꓔꓱꓹˍ ꓬꓲ ꓐꓯ ꓘꓶꓽˍ ꓟꓲ ꓔꓱꓹˍ꓿ ꓪꓴ ꓠꓬ ꓔꓱꓹˍ ꓟ ꓐꓯ ꓘꓶꓽ ꓔꓯ ꓠꓬ ꓦ ꓡꓱ ꓐꓳ ꓓꓻ ꓥ꓿ ꓢꓲꓽ ꓫꓬ ꓕꓳ ꓶ ꓗꓪ ꓣꓳ ꓔꓯ ꓟꓳꓸ ꓖꓶ ꓔ ꓟ ꓐꓯ ꓖꓶ ꓔ ꓟ ꓮ ꓡꓲ ꓕꓲ ꓘꓶꓽˍ ꓟꓲ ꓖꓳꓽ ꓟꓽ ꓥ ꓥ꓿ ꓕꓲ-ꓔꓳ ꓕꓳ ꓶ 1 ꓕꓱ 2 ꓝꓲꓸ ꓗꓪ ꓟꓲ ꓡꓳꓸ ꓠꓬꓲ ꓛꓳ ꓥ꓿ ꓞꓳ ꓤ ꓠꓬ ꓠꓬ ꓛꓲ ꓙ ꓟꓳ ꓗꓴꓸ ꓖꓶ ꓖꓳꓽ ꓡꓰ ꓫꓵꓽ ꓙꓳ ꓟꓽ ꓙꓳ꓿ ꓖꓳꓽ ꓡꓰ ꓥ ꓥ꓿ ꓪꓴꓸ ꓡꓯ ꓟꓲ ꓪꓴ-ꓢ ꓡꓰ ꓙ ꓟꓳ ꓔ ꓟ ꓠꓬ ꓖꓳꓽ ꓡꓰ ꓟꓽ ꓓ꓿ ꓞꓳ ꓤ ꓐꓯ ꓘꓶꓽ ꓔꓯ ꓠꓬ ꓪꓴ-ꓢ ꓐꓯ ꓘꓶꓽ ꓔꓯ ꓡꓰ ꓐꓰ ꓦ ꓡꓱ ꓐꓳ ꓓꓻ ꓟ ꓟꓽ ꓙꓳ ꓥ꓿ ꓪꓴꓸ ꓡꓯ ꓟꓲ ꓪꓴ-ꓢ ꓐꓯ ꓘꓶꓽ ꓕꓲ ꓘꓶꓽ ꓡꓰ ꓕꓲ ꓘꓶꓽ ꓠꓬ ꓦ ꓡꓱ ꓐꓳ ꓓꓻ ꓥ ꓔꓱꓹˍ ꓥ ꓕꓱ ꓡꓱ ꓐꓯˍ ꓟ ꓥ꓿ ꓪꓴꓸ ꓡꓰ ꓠꓬꓲ ꓪꓴ-ꓢ ꓠꓬ ꓔꓱꓹˍ ꓟ ꓪꓴ-ꓢ ꓗꓴ ꓫꓵꓽ ꓕꓲ ꓫꓵꓽ ꓢꓲꓽ ꓫꓬ ꓟ ꓥ꓿ ꓢꓲꓽ ꓫꓬ ꓟ ꓟꓽ ꓫꓬ ꓟ ꓔꓯ ꓟꓽ ꓕꓲ ꓞꓹ ꓐꓱ ꓫꓵꓽ ꓥ ꓥ ꓕꓱ ꓟ ꓠꓬ ꓢꓲꓽ ꓫꓬ ꓟ ꓐꓯ ꓕꓯ ꓟꓽ ꓫꓬ ꓫꓬ ꓫꓵꓽ ꓔꓯ ꓟꓲ ꓟꓽ ꓕꓲ ꓞꓹ꓿ ꓣꓳ ꓥꓪ ꓠꓲ ꓢꓲꓽ ꓫꓬ ꓟ ꓕꓱ ꓟ ꓮꓽ ꓟꓯꓸ ꓘꓶꓽ ꓐꓯ ꓟꓽ ꓠ ꓥ꓿ ꓧꓪꓽ ꓒꓴ ꓥꓪꓽ ꓗꓪ ꓐꓯ ꓕꓯ ꓠꓬ ꓦꓳ-ꓡꓲ ꓐꓯˍ ꓟ ꓡꓰ ꓕꓲ ꓘꓶꓽ ꓐꓯ ꓠ꓾ ꓘꓡꓲ ꓐꓯˍ ꓟ ꓡꓰ ꓕꓲ ꓘꓶꓽ ꓐꓯ ꓠ꓿ ꓣꓳ ꓥꓪ ꓥ ꓕꓱ ꓡꓱ ꓐꓯ ꓟꓽ ꓗꓴꓸ꓿ ꓦꓳ-ꓡꓲ ꓐꓯˍ ꓟ ꓕꓲ ꓘꓶꓽ ꓠꓬ ꓝꓴꓲ ꓟꓽ ꓙꓳˍ ꓟ ꓥ ꓠꓬ ꓬꓲ ꓔꓱꓹ ꓔꓲ ꓖ ꓗꓷ ꓔ ꓟ ꓥ꓿ ꓚꓰꓼ ꓔ ꓟ ꓐꓯ ꓠꓹ ꓥ ꓣꓳ ꓥꓳ ꓗꓪ ꓔꓲ ꓕꓲ ꓘꓶꓽ ꓢꓲꓽ ꓛꓬ ꓕꓳ ꓠꓬꓲ ꓚꓰꓼ ꓔ ꓟ ꓕꓱ ꓡꓱ ꓐꓯˍ ꓟ ꓧꓳꓸ ꓡꓰ ꓔꓲ ꓕꓲ ꓘꓶꓽ ꓟ ꓔꓯ ꓐꓯˍ ꓥ ꓥ꓿ ꓮ ꓕꓽ ꓟ ꓧꓪꓽ ꓒꓴ ꓥꓳ ꓗꓪ ꓘꓶꓻ ꓡꓲ ꓐꓯ ꓕꓲ ꓕꓲ ꓘꓶꓽ ꓟ ꓠꓲ ꓫꓬꓻ ꓡꓰ ꓝꓲˍ ꓟ ꓥ꓿ ꓬꓲ ꓟꓲꓽ ꓟꓽ ꓠꓷꓼˍ ꓟ ꓦꓲ ꓗꓪ ꓢꓲꓽ ꓢꓲꓽ ꓫꓬ ꓫꓬ ꓔ ꓟ ꓥ ꓠꓬ ꓐꓴ ꓞꓲꓽ ꓢꓲꓽ ꓢꓲꓽ ꓫꓬ ꓫꓬ ꓔ ꓟ ꓮꓸ ꓫꓵ ꓖꓶ ꓢꓲꓽ ꓢꓲꓽ ꓫꓬ ꓫꓬ ꓬꓲ ꓟꓲꓽ ꓟꓽ ꓠꓷꓼˍ ꓕꓯ ꓠꓬ ꓘꓶꓻ ꓡꓲ ꓮ ꓡꓲ ꓟꓲ ꓮ ꓠꓬ ꓘꓶꓻ ꓡꓲ ꓟꓲ ꓧꓳꓸ ꓡꓰ ꓗꓷ ꓡꓰ ꓟꓽ ꓠ ꓥ꓿ ꓮ ꓠꓬ ꓬꓲ ꓟꓲꓽ ꓟꓽ ꓠꓷꓼˍ ꓐꓯˍ ꓟꓲ ꓚꓰꓸ ꓔ ꓟ ꓠꓬ ꓒꓬꓱꓼ ꓡ ꓟꓽ ꓓ ꓫꓵꓽ꓿ ꓮ ꓕꓯ ꓣꓳ ꓡꓰ ꓢꓴ ꓥꓳ ꓗꓪ ꓠꓬ ꓢꓲꓽ ꓫꓬ ꓟ ꓐꓯ ꓕꓯ ꓠꓬ ꓕꓱ ꓕꓲ ꓘꓶꓽ ꓟ ꓔꓯ ꓟꓲꓽ ꓠꓬꓲ ꓐꓯ ꓬꓯꓼ ꓡꓰˍ ꓥ꓿ ꓕꓱ ꓕꓲ ꓘꓶꓽ ꓟ ꓖꓶ ꓐꓯ ꓬꓯꓼ ꓡ ꓣꓳ ꓡꓰ ꓢꓴ ꓥꓪ ꓠꓬ ꓥ꓿ ꓫꓬ ꓟ ꓡꓰ ꓕꓲ ꓫꓵꓽ ꓖꓶ ꓬꓲ ꓟꓲꓽ ꓟꓽ ꓠꓷꓼ ꓖꓶ ꓫꓬ ꓟ ꓥꓳ ꓥ꓿ ꓮ ꓡꓲ ꓟꓲ ꓢꓲꓽ ꓫꓬ ꓕꓳ ꓶ ꓗꓪ ꓢꓲꓽ ꓫꓬ ꓐꓯˍ ꓟ ꓠꓬ ꓬꓲ ꓔꓱꓹ ꓬꓲ ꓔꓲ ꓖ ꓗꓷ ꓔ ꓟ ꓔꓯ ꓐꓯ ꓫꓵꓽ ꓥ ꓥ꓿ ꓟꓽ ꓫꓬ ꓟ ꓐꓲ ꓫꓬ ꓟ ꓐꓱ ꓓꓳ ꓡ ꓔꓯ ꓟꓲ ꓔꓯ ꓟꓲ ꓗꓷ ꓔ ꓟ ꓥ꓿ ꓬꓲ ꓓꓻ ꓬꓲ ꓐꓯ ꓫꓵ ꓥ꓿ ꓕꓲ ꓖ ꓗꓪ ꓗꓷ ꓔ ꓟ ꓥ ꓠꓬ ꓚꓰꓸ ꓔ ꓟ ꓕꓱ ꓡꓱ ꓐꓯˍ ꓥ꓿ ꓚꓰꓸ ꓔ ꓟ ꓐꓯ ꓕꓽ ꓢꓷꓸˍ ꓥ꓿ ꓫꓬꓻ ꓟ ꓟꓽ ꓫꓬꓻ ꓟ ꓙꓲˍ ꓟ ꓟꓽ ꓙꓲˍ ꓟ ꓐꓱ ꓓꓳ ꓡ ꓔꓯ ꓬꓲ ꓔꓱꓹ ꓔꓲ ꓖ ꓕꓱ ꓡꓱ ꓗꓷ ꓔ ꓟ꓿ ꓪꓴ-ꓢ ꓠꓽ ꓠꓲ ꓢꓲꓽ ꓫꓬ ꓢꓴ ꓥ꓿ ꓪꓴ-ꓢ ꓠꓬ ꓢꓲꓽ ꓫꓬ ꓢꓴ꓾ ꓟꓲ ꓠꓯ ꓞꓳ ꓤ ꓠꓲ ꓟꓽ ꓫꓬ ꓢꓴ꓿ ꓬꓲ ꓪꓴꓸ ꓪꓴ-ꓢ ꓡꓰ ꓚꓰꓼ ꓔ ꓕꓽ ꓠꓬ ꓫꓬꓹ ꓫꓵꓽ ꓥ ꓥ꓿ ꓞꓳ ꓤ ꓟꓶ ꓖꓶ ꓫꓬꓹ ꓫꓵꓽ꓿ ꓝꓴꓲ ꓟꓽ ꓙꓳ ꓙꓳ ꓚꓰꓼ ꓔ ꓫꓵꓽ꓿ ꓮ ꓡꓲ ꓟꓲ ꓗꓸ ꓠꓯꓸ ꓟꓽ ꓫꓬ ꓗꓷ ꓡꓰ ꓟꓸ ꓫꓵ ꓑꓶꓸ ꓓꓴ ꓥ꓿ ꓝꓴꓲ ꓑꓶꓸ ꓓꓴ ꓥ ꓥ꓿ ꓝꓴꓲ ꓑꓶꓸ ꓓꓴ ꓟꓽ ꓫꓬ ꓗꓷ ꓡꓰ ꓕꓯ ꓪꓴ-ꓢ ꓐꓰ ꓡꓽ ꓞꓳ ꓟ ꓫꓬꓻ ꓢꓴ ꓐꓰ ꓟꓽ ꓫꓬ ꓟ ꓕꓱ ꓡꓱ ꓕꓲ ꓪꓺꓼ ꓔꓬ ꓟꓽ ꓠ ꓥ꓿ ꓬꓲ ꓐꓱ ꓕꓲ ꓐꓱ ꓗꓪ ꓗꓷ ꓔꓬ ꓟꓽ ꓠ ꓡꓳ꓿ ꓮ ꓕꓯ ꓪꓴ-ꓢ ꓔꓬ ꓟ ꓐꓱ ꓬꓲ ꓓꓰꓽ ꓐꓱ ꓗꓪ ꓟ ꓠꓬ ꓫꓬꓻ ꓟ ꓐꓱ꓿ ꓮ ꓕꓯ ꓫꓬꓻ ꓟ ꓐꓱ ꓗꓪ ꓠꓬ ꓫꓬꓻ ꓟ ꓪꓴ-ꓢ ꓐꓰ ꓟꓽ ꓫꓬꓻ ꓟ ꓡꓽ ꓞꓳ ꓕꓲ ꓪꓺꓼ ꓔꓬ ꓟꓽ ꓠ ꓕꓯ ꓟꓽ ꓫꓬꓻ ꓢꓴ ꓔꓯ ꓖꓼ ꓩꓴ ꓗꓷꓳ꓿ ꓡꓽ ꓞꓳ ꓔꓯ ꓖꓼ ꓓꓳ ꓗꓷꓳ꓿ ꓖꓼ ꓓꓳ ꓗꓷ ꓕꓯ ꓒꓳꓹ ꓡꓰ ꓐꓯˍ ꓟ ꓗꓪ ꓚꓰꓸ ꓩꓴ ꓗꓷꓳ꓿ ꓟꓽ ꓫꓬꓻ ꓟ ꓔꓯ ꓫꓬꓻ ꓟ ꓐꓰ ꓟꓽ ꓫꓬꓻ ꓟ ꓔꓯ ꓚꓰꓸ ꓗꓷꓳ꓿ ꓪꓴ-ꓢ ꓠꓬ ꓫꓬꓻ ꓟ ꓗꓪ ꓔꓬ ꓡꓽ ꓞꓳ ꓠꓬ ꓟꓽ ꓫꓬꓻ ꓢꓴ ꓮꓽ ꓟ ꓕꓲ ꓮꓽ ꓟ ꓪꓴꓸ ꓡꓰ ꓗꓷ ꓬꓰ ꓥ꓿ ꓪꓴꓸ ꓡꓰ ꓠꓬꓲ ꓪꓴ-ꓢ ꓠꓬ ꓚꓰꓼ ꓢꓴ ꓪꓴ-ꓢ ꓥ ꓕꓯ ꓟꓲ ꓠꓯ ꓕꓱ ꓟ ꓗꓪ ꓐꓰ ꓚꓲꓸ ꓗꓷ ꓔ ꓥ ꓥ꓿ ꓮ ꓕꓯ ꓟꓲ ꓠꓯ ꓕꓱ ꓟ ꓝꓴꓲ ꓟꓲ ꓝꓴꓲ ꓙꓳˍ ꓟ ꓟꓲ ꓠꓯ ꓗꓷ ꓕꓯ ꓬꓲ ꓙꓵꓽ ꓢꓴ ꓟ ꓠꓲꓽ ꓕꓱ ꓗꓷ ꓫꓵꓽ ꓥ ꓥ꓿ ꓟꓽ ꓫꓬꓹ ꓢꓴ ꓟ ꓔꓯ ꓙꓵꓽ ꓠꓬꓹ ꓝꓲ ꓫꓵꓽ꓿ ꓮ ꓕꓽ ꓠꓬꓲꓸ ꓠꓬꓲ ꓣꓳ ꓶꓼ ꓓꓳ ꓫꓱꓹ ꓓꓳ ꓚ ꓢꓲ ꓠꓬꓲ ꓦ ꓡꓱ ꓢꓴ ꓧꓪ ꓔꓬ ꓟ ꓘꓴ ꓜꓲ ꓞꓳ ꓔꓶ ꓔꓬ ꓟ ꓠꓬ ꓟꓽ ꓫꓬꓹ ꓟ ꓠꓲꓽ ꓡꓰ ꓙꓲꓽ ꓔꓬ ꓟ ꓔꓯ ꓫꓬꓹ ꓟ ꓒꓬꓱꓼ ꓡ ꓝꓲ ꓥ꓾ ꓚꓰꓸ ꓗꓷ ꓔ ꓟ ꓟꓵꓽ ꓕꓱ ꓡꓱ ꓒꓬꓱꓼ ꓡ ꓝꓲ ꓫꓵꓽ꓿ ꓔꓯ ꓥꓳꓽ ꓐꓯ ꓠꓬ ꓟꓳ-ꓫꓲ ꓪꓴ-ꓢ ꓫꓸ ꓕꓱˍ ꓟ ꓗꓪ ꓔꓳꓸ ꓐꓬ ꓔꓬ ꓟ ꓗꓪ ꓙꓰˍ ꓕꓯ ꓠꓴ ꓛꓲ ꓠꓲ ꓡꓵꓸ ꓩꓴ ꓗꓷ ꓢꓲꓽ ꓫꓬ ꓡꓳ ꓕꓱ ꓡꓱ ꓐꓯˍ ꓥ꓿ ꓮꓸ ꓫꓵ ꓐꓱ ꓫꓵꓽ ꓥ ꓖꓳ ꓟ ꓠꓬ ꓟꓲ ꓠꓯ ꓖꓳ ꓕꓲ ꓕꓳꓸ ꓟ ꓠꓬ ꓚꓰꓸ ꓔ ꓥ ꓐꓱ ꓫꓵꓽ꓾ ꓪꓴ-ꓢ ꓐꓱ ꓶ ꓚꓰꓸ ꓔ ꓟ ꓬꓲ ꓔꓶꓸ ꓒꓬꓱꓼ ꓡ ꓫꓵꓽ꓿ ꓢꓲꓽ ꓫꓬ ꓟ ꓪꓴ-ꓢ ꓖꓳ ꓕꓲ ꓑꓹ ꓗꓪ ꓟꓳꓸ ꓖꓶ ꓡ ꓕꓯ ꓬꓲ ꓐꓱ ꓶ ꓚꓰꓸ ꓔ ꓟ ꓢꓲꓽ ꓫꓬ ꓟ ꓬꓲ ꓔꓶꓸ ꓥ ꓠꓬꓲ ꓛꓲ ꓠꓲ ꓠꓬ ꓟꓽ ꓫꓬ ꓟ ꓢꓪꓸ ꓔ ꓠꓬꓲ ꓡꓵꓸ ꓩꓴ ꓗꓷ ꓕꓲ ꓐꓯ ꓫꓵꓽ ꓥ ꓥ꓿ ꓮ ꓕꓲ ꓧꓪꓸ ꓙꓳˍ ꓕꓯ ꓬꓳ-ꓫꓴ ꓔꓬ ꓗꓪ ꓪꓴ-ꓢ ꓬꓲ ꓟꓯꓼ ꓧꓪꓸ ꓒ ꓡ ꓥ ꓥ꓿ ꓮ ꓕꓯ ꓬꓳ-ꓫꓴ ꓡꓰ ꓐꓯˍ ꓠꓬ ꓥꓪ ꓠꓴꓽ ꓔꓯ ꓔ ꓢꓴ ꓥ꓾ ꓥꓪ ꓠꓴꓽ ꓔꓯ ꓛꓴꓽ ꓙꓳ ꓢꓴ ꓥ ꓕꓱ ꓡꓱ ꓐꓯˍ ꓥ꓿ ꓮ ꓕꓯ ꓐꓯ ꓠꓬ ꓪꓴ-ꓢ ꓟꓯꓼ ꓧꓪꓸ ꓒ ꓥ꓾ ꓠꓴ ꓛꓲ ꓠꓲ ꓡꓵꓸ ꓩꓴ ꓗꓷ ꓐꓯˍ ꓥ꓿ ꓕꓲ ꓔꓳꓸ ꓟ ꓢꓲꓽ ꓫꓬ ꓥ ꓐꓯ ꓫꓵꓽ꓿ ꓮ ꓕꓯ ꓛꓲ ꓠꓲ ꓡꓵꓸ ꓠ ꓗꓷ ꓡꓳ꓿ ꓪꓴꓸ ꓡꓰ ꓫꓬꓹ ꓟ ꓐꓰ ꓟꓽ ꓫꓬꓹ ꓟ ꓠꓬ ꓕꓲ ꓖꓼ ꓕꓱ ꓡꓱ ꓔ ꓟꓽ ꓠ꓿ ꓮ ꓕꓯ ꓪꓴ-ꓢ ꓠꓬ ꓚꓰꓸ ꓔ ꓟ ꓪꓴ-ꓢ꓾ ꓬꓲ ꓔꓱꓹ ꓕꓲ ꓖ ꓗꓪ ꓔꓬ ꓟ ꓪꓴ-ꓢ꓿ ꓮ ꓕꓯ ꓣꓳ ꓔꓯ ꓬꓰ-ꓢꓴ ꓫꓵꓽ ꓡꓰ ꓫꓬꓻ ꓡꓰ ꓝꓲ ꓕꓯ ꓢꓲ ꓡꓰ ꓣꓳ ꓠꓯꓸꓼ ꓗꓪ ꓔꓬ ꓐ ꓡ ꓫꓵꓽ꓿ ꓟꓽ ꓫꓬꓻ ꓡꓰˍ ꓟ ꓠꓯꓸꓼ ꓗꓪ ꓬꓲ ꓔꓬ ꓟꓽ ꓐ ꓡ꓿ ꓫꓬꓹ ꓟ ꓪꓴ-ꓢ ꓠꓬꓲ ꓕꓱ ꓡꓱ ꓗꓹ꓿ ꓖꓳ ꓡꓱ ꓠꓬ ꓟꓲ ꓠꓯ ꓕꓱ ꓟ ꓠꓬ ꓪꓴ-ꓢ ꓔꓬ ꓖꓴ ꓟꓽ ꓗꓷ ꓡꓰ꓿ ꓮ ꓡꓲ ꓐꓯ ꓠꓬ ꓪꓴ-ꓢ ꓠꓬ ꓢꓲꓽ ꓫꓬ ꓢꓴ ꓥ꓿ ꓮ ꓡꓲ ꓪꓴ-ꓢ ꓠꓬ ꓚꓰꓼ ꓔ ꓡꓳ ꓫꓵꓽ ꓥ ꓔ ꓑꓳꓸ ꓕꓯ ꓢꓲ ꓟꓴ ꓓꓰˍ ꓟ ꓕꓲ ꓕꓲ ꓗꓪ ꓢꓲꓽ ꓫꓬ ꓢꓴ ꓥ ꓥ꓿ ꓟꓴꓽ ꓖꓪ 113 ꓕꓱ 4 ꓝꓲꓸ ꓐꓰ 6 ꓝꓲꓸ ꓗꓪˍ ꓟꓲ ꓙꓳˍ ꓥ꓿ ꓬꓲ-ꓢ-ꓬ 57 ꓕꓱ 15 ꓝꓲꓸ꓿ ꓪꓴ-ꓢ ꓠꓬ ꓝꓴꓲ ꓙꓳ ꓢꓴ ꓔ ꓕꓲ ꓔꓬ ꓟꓽ ꓠ꓿ ꓖꓳ ꓡꓱ ꓟꓲ ꓙ ꓣꓳ ꓢꓴ ꓐꓰ ꓔꓬ ꓢꓰꓽ ꓡꓳ ꓣꓳ꓿ ꓙ ꓣꓳ ꓢꓴ ꓠꓬ ꓪꓴ-ꓢ ꓔ ꓔꓬ ꓠ꓾ ꓘꓶꓽ ꓘꓹ ꓢꓴ ꓔꓯ ꓪꓴ-ꓢ ꓔ ꓔꓬ ꓟꓽ ꓠ ꓐꓯ ꓟ ꓡꓰ ꓐꓯ ꓥ꓿ ꓢ-ꓓꓯ ꓔꓯ ꓠꓴ ꓮꓽ ꓘꓶꓸ ꓟꓴ ꓟ ꓙꓳ꓾ ꓚꓴ ꓮꓽ ꓘꓶꓸ ꓠꓯꓸ ꓟ ꓗꓪ ꓖꓼ ꓞꓰꓹ ꓩꓴ ꓓꓴ ꓟ ꓠꓬ ꓘꓶꓽ ꓘꓹ ꓟ ꓑꓶꓸ ꓓꓴ ꓥ ꓥ꓿ ꓮ ꓕꓯ ꓬꓰ-ꓢꓴ ꓔꓯ ꓠꓬ ꓚꓱꓸ ꓡꓱꓼ ꓜꓴ ꓗꓪ ꓙꓳ ꓠꓬꓲ ꓠꓴ ꓟꓴꓽ ꓗꓪ ꓗꓪ ꓪꓴ-ꓢ ꓡꓯꓼ ꓙꓬ ꓗꓪ ꓛꓲ ꓓꓯ ꓙꓰ ꓟ ꓠꓬ ꓙ ꓣꓳ ꓟ ꓑꓶꓸ ꓓꓴ ꓥ ꓥ꓿ ꓠꓬꓲꓸ ꓠꓬꓲ ꓣꓳ ꓦ ꓡꓱ ꓢꓴ ꓐꓴ ꓗꓳ ꓡꓳˍ ꓟꓲ ꓙ ꓣꓳ ꓢꓴ ꓗꓳ ꓡꓳ ꓗꓪ ꓪꓴ-ꓢ ꓔꓬ ꓥ ꓙꓳ ꓥ꓿ ꓟꓲ ꓠꓯ ꓕꓱ ꓟ ꓗꓪ ꓠꓬ ꓟꓽ ꓫꓬ ꓟ ꓝꓴꓲ ꓐꓲ ꓞꓹ ꓠꓬꓲ ꓪꓴ-ꓢ ꓔꓬ ꓟꓽ ꓠ꓿ ꓖꓳ ꓡꓱ ꓟꓲ ꓙ ꓣꓳ ꓢꓴ ꓐꓰ ꓪꓴ-ꓢ ꓔꓬ ꓥ ꓙꓳ ꓥ꓿ ꓖꓳ ꓡꓱ ꓠꓬ ꓪꓴ-ꓢ ꓠꓬ ꓚꓰꓸ ꓔ ꓥ ꓐꓯ ꓕꓯ ꓮꓸ ꓫꓵ ꓗꓪ ꓐꓰ ꓚꓰꓸ ꓔ꓾ ꓚꓰꓸ ꓔ ꓡꓳ ꓫꓵꓽ ꓗꓪ ꓐꓰ ꓚꓰꓼ ꓔ ꓡꓳ꓿ ꓚꓰꓼ ꓔ ꓡꓳ ꓫꓵꓽ ꓕꓱ ꓟ ꓠꓬ ꓬꓲ ꓪꓴꓸ ꓕꓯ ꓠꓬ ꓢꓲꓽ ꓫꓬ ꓟꓲ ꓟꓽ ꓫꓬ ꓟ ꓠꓯꓸꓼ ꓗꓪ ꓓꓵꓽ ꓡꓰ ꓕꓯ ꓪꓴ-ꓢ ꓠꓬ ꓚꓰꓼ ꓔ ꓟ ꓗꓪ ꓐꓰ ꓚꓰꓼ ꓔ ꓥ꓿ ꓕꓲ ꓐꓱ ꓦꓲ ꓥ ꓓꓵ ꓮ ꓟꓴ ꓟꓴ ꓗꓪ ꓔꓬ ꓙꓳ ꓗꓪ ꓟ ꓑꓶꓸ ꓓꓴ ꓪꓴ-ꓢ ꓠꓬ ꓮ ꓟꓴ ꓟꓴ ꓗꓪ ꓔꓬ ꓥ꓾ ꓖꓳ ꓡꓱ ꓟꓲ ꓙ ꓣꓳ ꓢꓴ ꓐꓲ ꓟꓲ ꓔꓬ ꓥ꓿ ꓕꓲ ꓐꓱ ꓦꓲ ꓥ ꓝꓮꓲ ꓕꓲ ꓫꓵꓽ ꓪꓴ-ꓢ ꓠꓬ ꓮꓸ ꓫꓵ ꓗꓪ ꓐꓰ ꓚꓰꓸ ꓔ꓾ ꓝꓴꓲ ꓔꓯ ꓐꓰ ꓐꓯ ꓡ ꓥ꓾ ꓗꓪ ꓐꓰ ꓕꓽ ꓐꓯ ꓡ ꓥ꓿ ꓝꓴꓲ ꓔꓯ ꓐꓰ ꓚꓰꓸ ꓔ ꓡꓳ ꓐꓯ ꓕꓽ ꓬꓲ ꓟꓸ ꓟꓲ ꓙꓳˍ ꓟ ꓥ꓿ ꓝꓴꓲ ꓠꓯꓸꓼ ꓗꓪ ꓪꓴ-ꓢ ꓔꓬ ꓟꓽ ꓠ ꓥ꓿ ꓮ ꓕꓯ ꓝꓴꓲ ꓟꓽ ꓙꓳˍ ꓟ ꓗꓪ ꓔꓬ ꓥ ꓐꓯ ꓫꓵꓽ ꓥ ꓪꓴ-ꓢ ꓠꓬ꓿ ꓝꓴꓲ ꓐꓰ ꓪꓴ-ꓢ ꓠꓬ ꓕꓲ ꓡꓯꓽ ꓘꓳ ꓟꓽ ꓠ꓿ ꓫꓬꓹ ꓟ ꓐꓰ ꓟꓽ ꓫꓬꓹ ꓟ ꓠꓬ ꓕꓲ ꓡꓯꓽ ꓘꓳ ꓟꓽ ꓠ꓿ ꓐꓯ ꓠꓲꓹ ꓫꓵˍ ꓟ ꓠꓬ ꓪꓴ-ꓢ ꓠꓬ ꓝꓴꓲ ꓔꓯ ꓕꓲ ꓡꓰ ꓟꓽ ꓓ ꓐꓯ ꓫꓵꓽ ꓥ ꓥ꓿ ꓪꓴ-ꓢ ꓦꓶꓻ ꓠꓲꓹ ꓓꓳ ꓡ ꓟ ꓪꓴ-ꓢ ꓠꓲꓹ ꓞꓰꓻˍ ꓟ ꓮꓸ ꓫꓵ ꓑꓶꓸ ꓓꓴ ꓥ꓿ ꓝꓴꓲ ꓕꓲ ꓟꓽ ꓑꓶꓸ ꓓꓴ ꓥ꓿ ꓞꓳ ꓤ ꓔꓯ ꓪꓴ-ꓢ ꓠꓲꓹ ꓞꓰꓻ ꓔꓬ ꓫꓵꓽ ꓟꓽ ꓥ꓿ ꓞꓳ ꓤ ꓠꓯꓸꓼ ꓗꓪ ꓝꓴꓲ ꓙꓳˍ ꓫꓵꓽ꓾ ꓞꓳ ꓤ ꓠꓬ ꓝꓴꓲ ꓬꓰ ꓔꓬ ꓫꓵꓽ꓿ ꓮ ꓕꓯ ꓪꓴ-ꓢ ꓠꓬ ꓝꓴꓲ ꓕꓲ ꓟ ꓔꓯ ꓠꓲꓹ ꓞꓰꓻˍ ꓫꓵꓽ꓿ ꓞꓳ ꓤ ꓔꓯ ꓠꓬ ꓓꓵꓽ ꓙ ꓒꓳꓹ ꓬꓲꓼ ꓡ ꓝꓲ ꓠꓲꓹ ꓫꓵˍ ꓫꓵꓽ꓿ ꓝꓴꓲ ꓔꓯ ꓠꓬ ꓡꓱꓸ ꓩꓴ ꓗꓷ ꓝꓲ ꓠꓲꓹ ꓫꓵˍ ꓫꓵꓽ꓿ ꓪꓴ-ꓢ ꓠꓬ ꓪꓴ-ꓢ ꓠꓬ ꓝꓴꓲ ꓔꓯ ꓐꓰ ꓚꓰꓸ ꓔ꓿ ꓠꓬꓲꓸ ꓠꓬꓲ ꓣꓳ ꓪꓴ-ꓢ ꓤ ꓠꓱ ꓒꓬꓱꓼ ꓡ ꓕꓯ ꓙꓲ-ꓢꓴ ꓫꓵꓽ ꓗꓪ ꓐꓰ ꓞꓲꓽ ꓫꓬ ꓡꓰ ꓕꓯ ꓮꓸ ꓫꓵ ꓗꓪ ꓐꓰ ꓚꓰꓸ ꓔ꓿ ꓬꓰ-ꓢꓴ ꓫꓵꓽ ꓑꓶꓸ ꓓꓴ ꓝꓴꓲ ꓔꓯ ꓐꓰ ꓚꓰꓸ ꓔ ꓥ ꓥ꓿ ꓬꓰ-ꓢꓴ ꓫꓵꓽ ꓡꓰ ꓝꓴꓲ ꓕꓱ ꓟ ꓞꓲꓽ ꓦ ꓗꓷ ꓕꓯ ꓣꓳ ꓠꓬ ꓢꓲꓽ ꓫꓬ ꓢꓴ꓾ ꓪꓴ-ꓢ ꓟꓲꓽ ꓙꓬ ꓗꓪ ꓢꓲꓽ ꓫꓬ ꓢꓴ꓾ ꓪꓴ-ꓢ ꓡꓰ ꓕꓱ ꓡꓱ ꓢꓪꓸ ꓖꓶˍ ꓥ ꓥ꓿ ꓬꓰ-ꓢꓴ ꓔꓯ ꓣꓳ ꓐꓴ ꓞꓶꓽ ꓡꓰ ꓐꓰ ꓖꓪꓽ ꓗꓷ ꓕꓯ ꓣꓳ ꓔꓯ ꓠꓬ ꓙꓲ ꓫꓬ ꓢꓴ ꓪꓴ-ꓢ ꓕꓱ ꓡꓱ ꓟꓳˍ ꓥ ꓕꓲ ꓐꓯ ꓫꓵꓽ ꓥ꓿ ꓮ-ꓐ-ꓡ-ꓦ ꓔꓯ ꓔꓱꓹ ꓠꓬꓲ ꓕꓯ ꓮ-ꓐ-ꓡ-ꓦ ꓔꓯ ꓠꓬ ꓙꓲ ꓫꓬ ꓢꓴ ꓪꓴ-ꓢ ꓕꓱ ꓡꓱ ꓐꓯˍ ꓥ ꓥ꓿ ꓙꓵꓽ ꓗ ꓡꓰ ꓟꓽ ꓙꓳ ꓖꓳ ꓕꓯ ꓫꓬꓹ ꓟ ꓟꓽ ꓫꓬꓹ ꓟ ꓐꓯˍ ꓟ ꓙꓵꓽ ꓗ ꓡꓰ ꓪꓴ-ꓢ ꓡꓰ ꓟꓽ ꓔꓶ ꓔ ꓢꓴ ꓥ꓿ ꓟꓳ-ꓫꓲ ꓦꓬꓼ ꓠꓬꓲ ꓗꓪ ꓢꓲ ꓙꓳ ꓡ ꓥ꓿ ꓟꓳ-ꓫꓲ ꓦꓬꓼ ꓠꓬꓲ ꓟꓽ ꓛꓬ ꓕꓯ ꓡꓰ ꓮ-ꓐ-ꓡ-ꓦ ꓔꓯ ꓪꓴ-ꓢ ꓡꓰ ꓙꓲ ꓫꓬꓹ ꓟ ꓢꓪꓸ ꓖꓶˍ ꓥ ꓙꓳ ꓥ꓿ ꓙꓲ ꓫꓬꓹ ꓟ ꓒꓬꓱꓼ ꓡꓳ ꓕꓱ ꓡꓱ ꓟꓽ ꓐꓯ ꓔ ꓥ꓿ ꓢꓪꓸ ꓖꓶˍ ꓥ ꓐꓯ ꓫꓵꓽ꓾ ꓚꓬꓹ ꓖꓶˍ ꓥ ꓐꓯ ꓫꓵꓽ ꓥ꓿ ꓮꓸ ꓫꓵ ꓑꓶꓸ ꓓꓴ ꓕꓱ ꓡꓱ ꓚꓬꓹ ꓖꓶ ꓗꓷ ꓥ꓿ ꓙꓵꓻ ꓠꓲꓹ ꓑꓶꓸ ꓓꓴ ꓥ ꓥ꓿ ꓙꓵꓻ ꓠꓲꓹ ꓐꓹ ꓐ ꓕꓱ ꓐꓯ ꓫꓵꓽ ꓥ꓿ ꓙꓵꓻ ꓠꓲꓹ ꓙꓳ ꓢꓴ ꓐꓴ ꓐꓹ ꓐ꓿ ꓬꓲ ꓪꓴ-ꓢ ꓮ ꓡꓲ ꓐꓯ ꓠꓬ ꓮ ꓡꓲ ꓙꓵꓻ ꓫꓵꓽ꓿ ꓮ-ꓐ-ꓡ-ꓦ ꓠꓬ ꓪꓴ-ꓢ ꓮ ꓡꓲ ꓐꓯ ꓠꓬ ꓮ ꓡꓲ ꓙꓵꓻ ꓫꓵꓽ꓿ ꓙꓲˍ ꓟ ꓑꓶꓸ ꓓꓴ ꓔꓯ ꓠꓬ ꓙꓲ ꓫꓬ ꓢꓴ ꓕꓱ ꓡꓱ ꓢꓪꓸ ꓖꓶˍ ꓥ ꓐꓯ ꓫꓵꓽ ꓥ꓿ ꓙꓲ ꓫꓬ ꓢꓴ꓾ ꓢꓲꓽ ꓫꓬ ꓢꓴ ꓠꓬ ꓙꓲ ꓫꓬ ꓢꓴ꓾ ꓟꓽ ꓢꓲꓽ ꓫꓬ ꓢꓴ ꓠꓬ ꓟꓽ ꓙꓲ ꓫꓬ ꓢꓴ꓿ ꓝꓴꓲ ꓠꓯꓸꓼ ꓗꓪ ꓔꓬ ꓢꓴ ꓠꓬ ꓙꓲꓻ ꓫꓬꓹ ꓡꓰ ꓟꓽ ꓠ ꓥ꓿ ꓮ ꓡꓲ ꓟꓲ ꓝꓴꓲ ꓞꓲꓽ ꓫꓬꓹ ꓡꓰ ꓢꓴ ꓠꓬ ꓢꓲꓽ ꓫꓬꓹ ꓡꓰ ꓔꓯ ꓙꓲꓻ ꓫꓬꓹ ꓢꓴ꓿ ꓮ ꓕꓯ ꓬꓰ-ꓢꓴ ꓔꓯ ꓣꓳ ꓙꓲ ꓗꓷ ꓕꓯ꓾ ꓬꓰ-ꓢꓴ ꓫꓵꓽ ꓡꓰ ꓣꓳ ꓝꓴꓲ ꓞꓲꓽ ꓫꓬꓹ ꓗꓷ ꓕꓯ꓾ ꓣꓳ ꓠꓬ ꓙꓲ ꓠꓲꓹ ꓠꓯꓸꓼ ꓗꓪ ꓫꓱꓽ ꓔꓬ ꓕꓯ꓾ ꓙꓲ-ꓢꓴ ꓬꓲ ꓙꓲ ꓫꓬꓹ ꓟ ꓔꓯ ꓣꓳ ꓖꓪꓽ ꓟꓶ ꓡꓰꓳ ꓕꓱ ꓐꓯ ꓠꓬ ꓥ꓿ ꓮ ꓕꓯ ꓪꓴ-ꓢ ꓣꓳ ꓔꓯ ꓡꓳꓸ ꓠꓬꓲ ꓡ ꓕꓯ ꓠꓬ ꓣꓳ ꓝꓴꓲ ꓠꓯꓸꓼ ꓗꓪ ꓔꓬ ꓟ ꓡ ꓞꓳ ꓔꓯ ꓠꓬ ꓙꓲ-ꓢꓴ ꓣꓳ ꓠꓯꓸꓼ ꓗꓪ ꓔꓬ ꓟ ꓡꓳꓸ ꓟꓳˍ ꓠꓬꓲ꓿ ꓘꓳ-ꓡꓲ-ꓕꓴ ꓕꓳ ꓶ ꓗꓪ ꓠꓬ ꓣꓳ ꓦ ꓡꓱ ꓢꓴ ꓐꓴ ꓔꓯ ꓠꓬ ꓙꓲ-ꓢꓴ ꓕꓳ ꓶ ꓡꓯꓼ ꓫꓴ ꓥ ꓕꓲ ꓐꓱ ꓦꓲ ꓥ꓿ ꓮ ꓕꓯ ꓙꓲ-ꓢꓴ ꓕꓳ ꓶ ꓡꓯꓼ ꓫꓴ ꓥ ꓕꓯ ꓠꓱꓸ ꓐꓯꓼ ꓢꓴ ꓠꓬ ꓣꓳ ꓔꓯ ꓵ ꓔꓬ ꓫꓵꓽ꓿ ꓮꓸ ꓫꓵ ꓔꓯ ꓵˍ ꓥ꓿ ꓣꓳ ꓢꓲꓽ ꓢꓲꓽ ꓫꓬ ꓫꓬ ꓞꓳ ꓙꓳˍ ꓟ꓾ ꓦ ꓡꓱ ꓢꓴ ꓮ ꓡꓲ ꓐꓰ ꓞꓳ ꓙꓳˍ ꓟ꓾ ꓫꓸ ꓕꓱˍ ꓟ꓾ ꓣꓱꓽ ꓬꓰˍ ꓟ ꓕꓱ ꓟ ꓔꓯ ꓢꓴ ꓔꓱꓹ ꓔꓱꓹ ꓠꓬꓲ ꓔꓯꓹ ꓔꓯꓹ ꓟ ꓵ ꓔꓬ ꓥ ꓐꓯ ꓫꓵꓽ꓿ ꓮꓸ ꓫꓵ ꓵ ꓟꓶˍ ꓥ꓿ ꓙꓲ-ꓢꓴ ꓵ ꓟꓶˍ ꓫꓵꓽ꓿ ꓙꓲ-ꓢꓴ ꓣꓳ ꓠꓯꓸꓼ ꓗꓪ ꓔꓬ ꓟ ꓡꓳꓸ ꓟꓳˍ ꓫꓵꓽ꓿ ꓧꓹ ꓗꓷ ꓕꓳ ꓶ 1 ꓕꓱ 12 ꓗꓪ ꓐꓰ 13 ꓗꓪ ꓐꓯ ꓕꓯ ꓪꓴ-ꓢ ꓠꓬ ꓢꓲꓽ ꓢꓲꓽ ꓫꓬ ꓫꓬ ꓔꓬ ꓢꓴ ꓥ ꓠꓴ꓿ ꓪꓴ-ꓢ ꓠꓬ ꓢꓲꓽ ꓫꓬ ꓢꓴ ꓔꓬ ꓟꓲ ꓢꓲꓽ ꓢꓲꓽ ꓫꓬ ꓫꓬ ꓔꓬ ꓢꓴ ꓕꓱ ꓡꓱ ꓐꓯ ꓫꓵꓽ ꓥ ꓥ꓿ ꓖꓳ ꓡꓱ ꓠꓬ ꓪꓴ-ꓢ ꓠꓯꓸꓼ ꓗꓪ ꓠꓬ ꓟꓽ ꓫꓬ ꓟ ꓮꓸ ꓔꓲꓸˍ ꓟꓲ ꓕꓲ ꓡꓰ ꓟꓽ ꓓ ꓥ꓿ ꓪꓴ-ꓢ ꓟꓴꓽ ꓖꓪꓽ ꓡꓰ ꓙꓳˍ ꓥ꓿ ꓪꓴ-ꓢ ꓬꓲ ꓐꓬꓱꓼ ꓡꓱˍ ꓟ ꓮ ꓡꓲ ꓮꓸ ꓫꓵ ꓥ ꓐꓯ ꓮꓸ ꓫꓵ ꓓꓵꓽ ꓟꓽ ꓓ꓿ ꓟꓽ ꓫꓬ ꓟ ꓓꓵꓽ ꓡꓰ ꓟꓽ ꓓ꓿ ꓪꓴ ꓠꓬ ꓪꓴ-ꓢ ꓟꓲ ꓢꓲꓽ ꓫꓬ꓾ ꓬꓲ ꓞꓳ ꓙꓳˍ ꓟ ꓟꓲ ꓢꓲꓽ ꓫꓬ꓾ ꓬꓲ ꓔꓬ ꓖꓴˍ ꓟꓲ ꓢꓲꓽ ꓫꓬ꓿ ꓪꓴ-ꓢ ꓠꓬ ꓢꓲꓽ ꓫꓬ ꓢꓴ ꓥ꓿ ꓬꓲ-ꓢ-ꓬ 6 ꓕꓱ 1 ꓝꓲꓸ ꓗꓪ ꓟꓲ 5 ꓝꓲꓸ ꓗꓪ ꓟꓲ ꓪꓴ-ꓢ ꓢꓲꓽ ꓫꓬ ꓟ ꓔꓯ ꓟꓳꓸ ꓣꓳ ꓡꓳꓸ ꓟꓳˍ ꓥ ꓥ꓿ ꓪꓴ ꓠꓬ ꓪꓴ-ꓢ ꓠꓬ ꓢꓲꓽ ꓫꓬ ꓢꓴ꓾ ꓢꓲꓽ ꓫꓬ ꓟ ꓬꓲ ꓔꓬ ꓖꓴˍ ꓟꓲ ꓢꓲꓽ ꓫꓬ ꓟ꓾ ꓬꓲ ꓬꓰˍ ꓟꓲ ꓢꓲꓽ ꓫꓬ ꓟ ꓥ ꓕꓯ ꓠꓬ ꓝꓴꓲ ꓙꓳ ꓢꓴ ꓔꓯ ꓮ ꓡꓲ ꓬꓰˍ ꓥꓪ꓿ ꓪꓴ-ꓢ ꓠꓬ ꓝꓴꓲ ꓔꓯ ꓐꓳ ꓚꓰꓸ ꓔ ꓟ ꓑꓶꓸ ꓓꓴ ꓝꓴꓲ ꓠꓯꓸꓼ ꓗꓪ ꓔꓬ ꓢꓴ ꓔꓯ ꓮ ꓡꓲ ꓬꓰˍ ꓥꓪ꓿ ꓐꓯ ꓟꓴ ꓘꓶꓽˍ ꓥꓳ꓿ ꓮꓸ ꓫꓵ ꓔꓯ ꓛꓳ ꓢꓲ ꓐꓯ ꓟꓴ ꓘꓶꓽˍ꓿ ꓬꓰˍ ꓟ ꓔꓯ ꓛꓳˍ ꓥꓳ꓿ ꓖꓳ ꓡꓱˍ ꓟꓲ ꓮꓸ ꓫꓵ ꓔꓯ ꓔꓯꓺ ꓢꓲ ꓠꓬꓲ ꓐꓯ ꓟꓴ ꓘꓶꓽ ꓡ꓿ ꓪꓴ-ꓢ ꓙꓲ ꓫꓬꓻ ꓟ꓾ ꓪꓴ-ꓢ ꓢꓲꓽ ꓫꓬꓻ ꓟ꓾ ꓢꓲꓽ ꓫꓬꓻ ꓟ ꓔꓯ ꓛꓳ ꓢꓲ ꓐꓯ ꓟꓴ ꓘꓶꓽˍ ꓥꓳ꓿ ꓬꓲ ꓕꓲ ꓟ ꓪꓴ-ꓢ ꓢꓲꓽ ꓫꓬꓻ ꓟ ꓔꓯ ꓔꓯꓺ ꓢꓲ ꓘꓶꓽˍ ꓐꓱ ꓫꓵꓽ ꓥ꓿ ꓟꓽ ꓫꓬꓻ ꓢꓴ ꓝꓴꓲ ꓙꓳ ꓢꓴ ꓔꓯ ꓐꓯ ꓟꓴ ꓘꓶꓽˍ ꓕꓯ ꓠꓬ ꓪꓴ-ꓢ ꓢꓲꓽ ꓫꓬꓻ ꓟ ꓖꓳ ꓕꓲ ꓕꓲ ꓗꓪ ꓬꓲ ꓔꓯꓺ ꓓꓴ ꓖꓳ ꓟ ꓡꓰ ꓔꓯꓺ ꓢꓲ ꓘꓶꓽˍ ꓥ꓾ ꓐꓯ ꓟꓴ ꓘꓶꓽ ꓡ ꓥ ꓐꓱ ꓫꓵꓽ ꓥ꓿ ꓮ ꓕꓯ ꓢꓲꓽ ꓫꓬ ꓢꓴ ꓬꓰ-ꓢꓴ ꓪꓴ-ꓢ ꓐꓰ ꓕꓲ ꓡꓰ ꓢꓲꓽ ꓫꓬ ꓢꓴ ꓬꓰ-ꓢꓴ ꓫꓵꓽ ꓗꓪ ꓐꓰ ꓣꓳ ꓝꓴꓲ ꓞꓲꓽ ꓫꓬ ꓡꓰ ꓢꓲ ꓬꓰ-ꓢꓴ ꓠꓯꓸꓼ ꓗꓪ ꓣꓳ ꓔꓬ ꓐꓷ ꓠꓬ ꓐꓹ ꓐ ꓡꓰ ꓣꓳ ꓔꓯ ꓡꓳꓸ ꓠꓬꓲ ꓕꓯ ꓠꓬ ꓬꓰ-ꓢꓴ ꓣꓳ ꓠꓯꓸꓼ ꓗꓪ ꓔꓬ ꓟ ꓟꓳꓻ ꓬꓰ-ꓢꓴ ꓙꓲ ꓫꓬ ꓟ ꓔꓯ ꓟꓳꓻ ꓕꓯ ꓠꓬ ꓣꓳ ꓔꓯ ꓠꓬ ꓢꓲꓽ ꓫꓬ ꓢꓴ ꓕꓱ ꓡꓱ ꓡꓳꓸ ꓟꓳˍ ꓕꓯ ꓪꓴ-ꓢ ꓢꓲꓽ ꓫꓬ ꓟ ꓕꓲ ꓗꓪ ꓟ ꓡꓽ ꓞꓳ ꓒꓬꓱꓼ ꓡ ꓫꓵ꓿ ꓙꓲ-ꓢꓴ ꓗꓪ ꓐꓰ ꓢꓲꓽ ꓫꓬ ꓟ ꓣꓳ ꓕꓱ ꓡꓱ ꓑꓯꓹ ꓟꓶ ꓬꓰ ꓫꓵ꓿ ꓮ ꓕꓯ ꓙꓲ-ꓢꓴ ꓟꓽ ꓙꓳ ꓐꓷˍ ꓠꓬ ꓪꓴ-ꓢ ꓕꓲ ꓕꓲ ꓗꓪ ꓢꓲꓽ ꓫꓬ ꓟ ꓟꓽ ꓙꓳ꓿ ꓟꓲ ꓠꓯ ꓗꓪ ꓡꓽ ꓞꓳ ꓢꓲꓽ ꓫꓬ ꓐꓯˍ ꓟ ꓡꓽ ꓞꓳ ꓥ꓾ ꓡ ꓟ ꓒ ꓫꓱ ꓫꓱ ꓙꓱꓽ ꓤ ꓟꓽ ꓢꓰꓼ ꓧꓪꓽ ꓟꓽ ꓜꓽ ꓥ ꓬꓲ ꓪꓽ ꓬꓲ ꓙꓲꓽ ꓗ ꓬꓲ ꓫꓵꓽ ꓬꓲ ꓙꓲꓽ ꓛꓳ ꓢꓲ ꓠꓬꓲ ꓢꓲꓽ ꓫꓬ ꓟ ꓕꓱ ꓡꓱ ꓢꓪꓸ ꓔ ꓟ ꓪꓴ-ꓢ ꓕꓲ ꓗꓪ ꓛꓲ ꓬꓰ꓾ ꓪꓴ-ꓢ ꓢꓲꓽ ꓫꓬ ꓟ ꓕꓲ ꓗꓪ ꓛꓲ ꓟꓽ ꓓ꓿ ꓛꓲ ꓟꓽ ꓓ ꓕꓯ ꓕꓲ ꓟꓲ ꓠꓯ ꓡꓱꓸꓼ ꓢꓴ ꓔꓯ ꓪꓴ-ꓢ ꓠꓬꓲ ꓪꓴ-ꓢ ꓢꓲꓽ ꓫꓬ ꓟ ꓕꓱ ꓟ ꓔꓯ ꓔꓯꓺ ꓢꓲ ꓠꓬꓲ ꓐꓯ ꓟꓴ ꓘꓶꓽ ꓓꓴ ꓥ ꓐꓯ ꓠꓬꓲ꓿ 1 ꓒꓲ-ꓕꓱ 1 ꓕꓱ 16꓾ ꓬꓲ-ꓡꓲ-ꓟꓲ 25꓾ 31꓿ ꓪꓴꓸ ꓡꓰ ꓠꓬꓲ ꓪꓴ-ꓢ ꓐꓯ ꓟꓴ ꓘꓶꓽ ꓡ ꓠꓬ ꓬꓲ ꓢꓲꓽ ꓫꓬ ꓟ ꓕꓲ ꓔꓯ ꓔꓯꓺ ꓢꓲ ꓠꓬꓲ ꓘꓶꓽˍ ꓥ ꓕꓱ ꓡꓱ ꓐꓯˍ ꓥ꓿ ꓟꓲ ꓠꓯ ꓗꓪ ꓐꓯ ꓟꓴ ꓘꓶꓽ ꓢꓴ ꓠꓬ ꓙꓲꓽ ꓗ ꓟ ꓔꓯ ꓛꓳ ꓢꓲ ꓘꓶꓽ ꓠꓬꓲˍ ꓥ꓿ ꓪꓴ-ꓢ ꓐꓯ ꓟꓴ ꓘꓶꓽ ꓡ ꓠꓬ ꓪꓴ-ꓢ ꓢꓲꓽ ꓫꓬ ꓟ ꓔꓯ ꓔꓯꓺ ꓓꓴ ꓥ ꓐꓯ ꓠꓬꓲ꓿ ꓮ ꓕꓯ ꓠꓴ ꓬꓰ ꓔ ꓟ ꓪꓴ-ꓢ ꓢꓲꓽ ꓫꓬ ꓟ ꓔꓯ ꓕꓲ ꓡꓰ ꓔꓯꓺ ꓠꓸ ꓟꓽ ꓠꓸ ꓐꓯˍ ꓟ ꓬꓲ ꓕꓲ ꓗꓪ ꓖꓼ ꓟꓶˍ ꓟꓽ ꓖꓼ ꓟꓶˍ ꓐꓯˍ ꓟ ꓖꓳ ꓟ ꓔꓯ ꓛꓳ ꓢꓲ ꓘꓶꓽ ꓓꓴ ꓥꓳ ꓕꓱ ꓡꓱ ꓐꓯˍ ꓥ ꓥ꓿ ꓖꓳ ꓡꓱ ꓠꓬ ꓮ ꓟ ꓣꓳ ꓐꓯ ꓔꓬ ꓟ ꓪꓴ-ꓢ ꓢꓲꓽ ꓫꓬ ꓟ ꓢꓲꓽ ꓫꓬ ꓟ ꓕꓱ ꓟ ꓠꓬ ꓡꓽ ꓞꓳ ꓠꓯꓸꓼ ꓗꓪ ꓙꓳˍ ꓟꓽ ꓙꓳˍ꓿ ꓚꓰꓼ ꓔ ꓡꓳ ꓫꓵꓽ ꓠꓯꓸꓼ ꓗꓪ ꓙꓳˍ ꓟꓽ ꓙꓳˍ꓿ ꓟꓽ ꓙꓳ ꓥ꓿ ꓪꓴ-ꓢ ꓡꓰ ꓟꓽ ꓖꓶ ꓡ ꓐꓷˍ ꓠꓬ ꓬꓰ-ꓢꓴ ꓡꓰ ꓟꓽ ꓞꓲꓽ ꓫꓬ ꓖꓶ ꓡ ꓐꓷˍ ꓠꓬ ꓟꓽ ꓙꓳ ꓐꓯˍ ꓫꓵꓽ ꓥ꓿ ꓫꓬꓼ ꓡꓰ ꓕꓲ ꓔꓱꓹ ꓗꓪ ꓬꓰ-ꓢꓴ ꓡꓰ ꓣꓳ ꓔꓯ ꓫꓬꓼ ꓡꓰ ꓝꓲˍ ꓟ ꓕꓲ ꓔꓱꓹ ꓗꓪ ꓠꓬ ꓙꓳˍ ꓫꓵꓽ꓿ ꓖꓳ ꓡꓱ ꓟꓲ ꓚꓰꓼ ꓔ ꓡꓳ ꓫꓵꓽ ꓥ ꓔ ꓑꓳꓸ ꓢꓯꓸ ꓫꓵꓽ ꓥ ꓔ ꓑꓳꓸ ꓔꓯ ꓕꓱ ꓡꓱ ꓐꓯˍ ꓠꓬ ꓪꓴꓸ ꓕꓲ ꓕꓲ ꓟ ꓟꓽ ꓙꓳ ꓐꓯˍ ꓫꓵꓽ ꓥ꓿ ꓞꓳ ꓤ ꓚꓲ ꓛꓬ ꓗꓪ ꓐꓰ ꓪꓴꓸ ꓕꓲ ꓕꓲ ꓗꓪ ꓓꓯ ꓛꓲ ꓟꓽ ꓓ꓿ ꓖꓳ ꓡꓱ ꓟꓲ ꓬꓰ-ꓢꓴ ꓙꓳ ꓢꓴ ꓠꓬ ꓪꓴꓸ ꓕꓲ ꓕꓲ ꓟ ꓗꓪ ꓛꓲ ꓬꓯꓼ ꓥꓳ ꓥ꓿ ꓖꓳ ꓡꓱ ꓠꓬꓲ ꓟꓲ ꓠꓯ ꓗꓪ ꓟ ꓡꓽ ꓞꓳ ꓪꓴ-ꓢ ꓟꓽ ꓙꓳ ꓙꓳ ꓢꓲꓽ ꓫꓬ ꓢꓴ ꓕꓱ ꓡꓱ ꓢꓪꓸ ꓔ ꓟ ꓠꓬ ꓪꓴ-ꓢ ꓢꓲꓽ ꓫꓬ ꓟ ꓔꓯ ꓔꓯꓹ ꓟꓽ ꓠ ꓥ꓿ ꓮ ꓟꓶ ꓙꓱ-ꓣꓴ-ꓢ-ꓡꓱ ꓗꓪ ꓐꓰ ꓙꓱ-ꓡꓲ-ꓘꓳ ꓗꓪ ꓖꓬ ꓟ ꓙ ꓖꓴ ꓥ꓿ ꓮ ꓠꓱ ꓕꓯ ꓬꓰ-ꓢꓴ ꓡꓰ ꓢ-ꓟ-ꓡꓲ ꓙꓲˍ ꓟ ꓢ-ꓟ-ꓡꓲ ꓔꓯ ꓥꓳꓽ ꓐꓯ ꓟꓸ ꓖꓶˍ ꓟ ꓙ ꓖꓴ ꓖꓳ ꓕꓲ ꓚꓱꓹ ꓥ꓿ ꓖꓳ ꓕꓲ ꓚꓱꓹ ꓠꓬ ꓙꓱ-ꓣꓴ-ꓢ-ꓡꓱ ꓗꓪ ꓐꓰ ꓙꓱ-ꓡꓲ-ꓘꓳ ꓗꓪ ꓚꓲ ꓒꓯꓹ ꓙꓳ ꓖꓰ ꓫꓵꓽ ꓙ ꓖꓴ ꓥ ꓥ꓿ ꓟꓴ ꓓꓳ ꓙ ꓖꓴ ꓟꓽ ꓥ꓿ ꓮ ꓕꓯ ꓐꓶꓽ ꓘꓶꓽ꓾ ꓐꓶꓽ ꓘꓶꓽ ꓕꓲ ꓛꓱꓼ ꓡꓰ ꓐꓶꓽ ꓘꓶꓽ꓾ ꓖꓳ ꓛꓱꓼ ꓡꓰ ꓐꓶꓽ ꓘꓶꓽ꓾ ꓖꓳ ꓡꓰ ꓪꓽ ꓜꓱꓽ꓾ ꓕꓽ ꓡꓰ ꓪꓽ ꓜꓱꓽ ꓥ꓿ ꓟꓲꓽ ꓟꓲ ꓓꓳ ꓡ ꓡꓰ ꓟꓲꓽ ꓟꓲ ꓟꓽ ꓕꓲ ꓡ꓿ ꓟꓲꓽ ꓟꓲ ꓖꓱ ꓡꓰ ꓟꓲꓽ ꓟꓲ ꓟꓽ ꓕꓲ ꓡ꓿ ꓟꓲꓽ ꓟꓲ ꓟꓳꓼ ꓡꓳ ꓗꓽ ꓡꓰ ꓟꓲꓽ ꓟꓲ ꓟꓽ ꓕꓲ ꓡ꓿ ꓫꓬꓹ ꓟ ꓶꓻ ꓥꓳꓽ ꓡꓳ ꓘꓳꓼ ꓐꓯˍ ꓟ ꓖꓳ ꓕꓲ ꓕꓳ ꓗꓪ ꓠꓬ ꓮ ꓕꓯ ꓟꓲ ꓟꓲꓽ ꓟꓲ ꓟꓽ ꓕꓲ ꓡ꓿ ꓟꓲꓽ ꓟꓲ ꓢꓯꓼ ꓖꓳ ꓗꓪ ꓟꓽ ꓚꓲ ꓡ꓿ ꓮ ꓕꓯ ꓟꓬꓲ ꓘꓶꓽ ꓗꓪ ꓙ ꓖꓴ ꓟ ꓠꓬ ꓛꓲ ꓒꓯꓹ ꓫꓱꓽ ꓙ ꓖꓴ ꓪꓴꓸ ꓡꓰ ꓙꓳˍ ꓠꓬꓲ ꓮꓸ ꓖꓽ ꓡ ꓕꓯꓽ ꓢꓲ ꓗꓪ ꓡꓰ ꓖꓬ ꓠꓬꓲ ꓮ ꓕꓯ ꓡ ꓞꓳ ꓖꓰ ꓠꓸ ꓐꓯ ꓔꓶ ꓖꓼ ꓕꓯ ꓡꓳ ꓥꓳ꓿ ꓬꓲ ꓚꓱꓹ ꓟ ꓶ ꓬꓲ ꓚꓱꓹ ꓮꓽ ꓫꓵꓸ ꓫꓵ ꓟꓽ ꓗꓹ ꓥ꓿ ꓮ ꓕꓯ ꓜꓽ ꓟꓴ ꓢꓲ ꓟꓽ ꓛꓲ ꓕꓲ ꓡꓰ ꓠ ꓖꓰ ꓠ ꓗꓹ ꓥ꓿ ꓛꓲ ꓕꓲ ꓡꓰ ꓛꓱꓼ ꓡꓱꓸ ꓬꓰ ꓥꓳ ꓐꓯ ꓠꓬ ꓙꓳ ꓠꓯ ꓞꓲ ꓞꓲ ꓟ ꓗꓪ ꓞꓰꓻ ꓓꓵꓽ ꓠꓬ ꓖꓳ ꓟꓽ ꓠ ꓥ꓿ ꓟꓽ ꓟꓳꓻ ꓫꓬ ꓠꓬꓲ ꓗꓪ ꓖꓳ ꓟꓽ ꓠ ꓖꓰ ꓬꓰ ꓖꓶ ꓖꓰ ꓟꓽ ꓠ꓿ ꓮ ꓡꓲ ꓔꓳ ꓫꓵꓽ ꓮ ꓟꓶ ꓖꓳ ꓕꓲ ꓚꓱꓹ ꓟ ꓕꓱ ꓡꓱ ꓙꓳ ꓞꓳ ꓤ ꓖꓰ ꓖꓰ ꓡ ꓡ ꓕꓱ ꓡꓱ ꓬꓰ ꓔꓬ ꓥꓳ꓿ ꓮ ꓖꓳ ꓟ ꓖꓳ ꓟ ꓑ ꓕꓲ ꓗꓪ ꓮ ꓟꓶ ꓢꓲꓽ ꓢꓲꓽ ꓫꓬ ꓫꓬ ꓔꓬ ꓥ ꓐꓯˍ ꓟ ꓥ꓿ ꓢꓲꓽ ꓫꓬ ꓟ ꓡ ꓞꓳ ꓕꓲ ꓧꓳꓽ ꓙꓳˍ ꓥ ꓥ꓿ ꓖꓳ ꓟ ꓠꓬ ꓦ ꓡꓱ ꓢꓴ꓾ ꓦ ꓡꓱ ꓢꓴ ꓥ ꓢꓲ ꓠꓬꓲ ꓦꓲ ꓢꓲ ꓟ ꓟꓽ ꓧꓪ꓿ ꓧꓳꓽ ꓢ ꓒꓽ ꓡꓰ ꓡ ꓟ ꓒꓽ ꓡꓰ ꓬꓲ ꓜꓴꓻ ꓕꓲ ꓔꓬ ꓠꓬꓲ ꓮ ꓕꓯ ꓮꓽ ꓘꓶꓸ ꓟꓽ ꓢꓲꓽ ꓫꓬ ꓕꓲ ꓜꓴꓻ ꓟ ꓠꓽ ꓠꓲ ꓟꓶ ꓛꓬ ꓔꓬ ꓥ ꓥ꓿ ꓗꓪ ꓗꓶꓸ ꓢꓲꓽ ꓫꓬ ꓠ ꓢꓯꓼ ꓕꓵꓼ ꓔꓬ ꓕꓲ ꓜꓴꓻ ꓟ ꓟꓲ ꓠꓯ ꓔꓯ ꓟꓲ ꓠꓯ ꓒꓬꓱꓽ ꓟꓽ ꓶꓻ ꓡꓰ ꓠꓹ ꓟ ꓢꓯꓼ ꓕꓵꓼ ꓔꓬ ꓕꓲ ꓜꓴꓻ ꓟ ꓠꓯ ꓮꓸ ꓕꓲ ꓗꓪ ꓔꓬ ꓠꓬꓲ ꓔꓯ ꓮꓸ ꓒꓲꓽ ꓮꓸ ꓒꓲꓽ ꓔ ꓢꓲ ꓠꓬꓲ ꓔꓯ ꓗꓹ ꓕꓲ ꓕꓲ ꓤ ꓔꓯ ꓡꓰ ꓚꓲ ꓚ ꓞꓳ ꓠꓷꓼ ꓠꓹ ꓫꓵꓽ ꓥ꓿ ꓢꓲ ꓒꓲꓽ ꓕꓲ ꓒꓲꓽ ꓚꓰꓼ ꓠꓹ ꓫꓵꓽ ꓡ ꓕꓲ ꓟ ꓧꓰ ꓛꓲ ꓐꓯ ꓛꓲ ꓥ꓿ ꓔ ꓓꓰꓽ ꓔꓲ ꓖꓼ ꓕꓲ ꓥ ꓔ ꓑꓳꓸ ꓖꓳ ꓑꓳꓸ ꓒꓳꓹ ꓓꓰ ꓟꓽ ꓓꓰꓺ ꓫꓵꓽ ꓕꓲ ꓦꓰꓼ ꓛꓲ ꓥ ꓡ ꓞꓳ ꓔꓲ ꓔꓯ ꓛꓲ ꓪꓴꓸ ꓡꓰ ꓫꓵꓽ ꓕꓲ ꓟ ꓞꓳ ꓠꓷꓼ ꓠꓹ ꓟ ꓐꓯ ꓠꓬ ꓪꓴꓸ ꓗꓪ ꓢꓲꓽ ꓫꓬ ꓢꓴ ꓕꓲ ꓣꓳ ꓠꓬꓲ ꓫꓵꓽ ꓟꓽ ꓫꓱꓸ ꓡ꓿ ꓕꓲ ꓠꓬꓲ ꓕꓲ ꓠꓬꓲ ꓟꓸ ꓟꓲ ꓵ ꓪꓽ ꓘꓴ ꓕꓲ ꓠꓬꓲ ꓫꓵꓽ ꓢꓲꓽ ꓢꓲꓽ ꓫꓬ ꓫꓬ ꓔꓬ ꓟ ꓥ ꓙꓳ꓿ ꓟꓲ ꓠꓯ ꓠꓬ ꓟꓽ ꓫꓬ ꓐꓯ ꓫꓵꓽ ꓥ꓿ ꓮ ꓕꓯ ꓬꓲ ꓜꓽ ꓜꓽ ꓡꓰ ꓙꓳ ꓚꓳ ꓔꓲ ꓚꓲ ꓚ ꓚꓳ ꓔꓲ ꓚꓲ ꓓꓯ ꓖꓶ ꓫꓵꓽ ꓥ ꓥ꓿ ꓬꓲ ꓟꓲ ꓫꓵ ꓙꓬ ꓡꓰ ꓚꓳ ꓚꓲ ꓚ ꓟꓲ ꓚꓳ ꓐꓽ ꓕꓴ ꓞꓰ ꓩꓴ ꓡ ꓕꓲ ꓬꓰ ꓫꓵꓽ ꓚ ꓮꓽ ꓘꓶꓸ ꓟꓽ ꓫꓬ ꓢꓴ ꓕꓲ ꓜꓴ ꓠꓲ ꓖꓳ ꓟ ꓔꓯ ꓢꓲꓽ ꓫꓬ ꓖꓶ ꓬꓲ ꓜ ꓠꓬ ꓑꓳꓸ ꓠꓬ ꓑꓳꓸ ꓚꓵꓹ ꓓꓯ ꓖꓶ ꓥ ꓬꓲ ꓔꓯ ꓫꓵꓻ ꓕꓲ ꓠꓬꓲ ꓗꓪ ꓛꓲ ꓕꓲ ꓬꓰ ꓖꓶ ꓫꓵꓽ꓿ ꓫꓴꓻ ꓐꓯ ꓕꓯ ꓠꓬ ꓣꓴ ꓞꓰꓻ ꓡ ꓓꓳ꓿ ꓣꓴ ꓞꓰꓻ ꓡ ꓕꓽ ꓘꓶꓸ ꓢꓲꓽ ꓫꓬ ꓢꓴ ꓕꓲ ꓐꓴ ꓟ ꓔꓯ ꓠꓬ ꓬꓲ ꓙꓳ ꓡꓱꓸ ꓔ ꓥ ꓥ꓿ ꓬꓲ ꓙꓳ ꓡꓱꓸ ꓢꓴ ꓠꓬ ꓠꓬꓲ ꓐ ꓖꓴꓽ ꓟ ꓠꓬꓲ ꓐ ꓘꓴꓽ ꓡꓰ ꓛꓬ ꓦꓴ ꓫꓵꓽ꓿ ꓔꓱꓹ ꓠꓬꓲ ꓢꓴ ꓐꓴ ꓠꓬ ꓗꓪ ꓬꓲ ꓙꓳ ꓡꓱꓸ ꓦ ꓓꓴ ꓟ ꓔꓯ ꓠꓬꓲ ꓐ ꓘꓴꓽ ꓗꓷ ꓦ ꓓꓴ ꓡꓰ ꓠ ꓗꓷ ꓗꓹ ꓓꓴ ꓮꓽ ꓟꓯꓹ ꓣꓳ ꓡꓰ ꓙꓳ꓿ ꓮ ꓕꓯ ꓪꓴꓸ ꓕꓲ ꓕꓲ ꓗꓪ ꓟꓽ ꓛꓲ ꓢꓴ ꓔꓯ ꓔꓵꓺ ꓩ ꓥ ꓥ꓿ ꓪꓴꓸ ꓕꓲ ꓕꓲ ꓗꓪ ꓛꓲ ꓢꓴ ꓟ ꓔꓯ ꓠꓲ ꓠꓬꓲ ꓐ ꓖꓴꓽ ꓬꓲ ꓘꓴꓽ ꓗꓪ ꓗꓷ ꓢꓲ ꓡꓰ ꓬꓲ ꓠꓻ ꓓꓴ ꓪꓴꓸ ꓡꓰ ꓠꓬꓲ ꓦ ꓪ ꓫꓵꓽ꓿ ꓮ ꓕꓯ ꓟ ꓟ ꓠꓬ ꓪꓽ ꓠꓬ ꓢꓲꓽ ꓫꓬ ꓥ ꓕꓱ ꓡꓱ ꓐꓱ ꓫꓵꓽ ꓥ꓿ ꓪꓴꓸ ꓡꓰ ꓟꓲ ꓪꓴ-ꓢ ꓡꓰ ꓢꓲꓽ ꓫꓬ ꓐꓯˍ ꓟ ꓠꓬ ꓖꓳ ꓟ ꓡꓰ ꓬꓰ ꓔꓬ ꓫꓵꓽ ꓔꓯ ꓟꓽ ꓐꓯ ꓥ꓿ ꓣꓳ ꓖꓳ ꓡꓱ ꓔꓯ ꓠꓬ ꓟꓲ ꓠꓯ ꓗꓪ ꓠꓬ ꓣꓳ ꓔꓬ ꓖꓴ ꓟꓽ ꓙꓳ꓿ ꓡꓯ ꓟꓲ ꓙꓲ-ꓢꓴ ꓫꓵꓽ ꓗꓪ ꓐꓰ ꓣꓳ ꓔꓯ ꓫꓬꓻ ꓡꓰ ꓝꓲ ꓕꓯ ꓣꓳ ꓠꓬ ꓪꓴ-ꓢ ꓬꓲ ꓫꓬꓹ ꓟ ꓑꓯꓹ ꓟꓶˍ ꓥ꓿ ꓖꓳ ꓡꓱ ꓠꓬꓲ ꓪꓴ-ꓢ ꓠꓬ ꓢꓲꓽ ꓫꓬ ꓢꓴ ꓥ ꓡꓳ꓿ ꓠꓴ ꓪꓽ ꓟꓲ ꓢꓲꓽ ꓫꓬ ꓠ ꓗꓹ ꓡꓳ ꓕꓱ ꓡꓱ ꓐꓯˍ ꓥ꓿ 1 ꓒꓲ-ꓕꓱ 1 ꓕꓱ 15꓾ 16 ꓗꓪ ꓟꓲ ꓕꓱ ꓡꓱ ꓐꓯˍ ꓥꓳ ꓥ꓿ ꓪꓴꓸ ꓟ ꓬꓲ ꓪꓽ ꓦꓲ ꓡ ꓟ ꓙꓳˍ ꓡꓰ ꓦꓲ ꓪꓴꓸ ꓡꓰ ꓫꓬꓹ ꓢꓲ ꓠꓬꓲ ꓪꓴꓸ ꓫꓵꓽ꓿ ꓮ ꓕꓽ ꓜꓻ ꓟ ꓠꓲ ꓢꓴ ꓠꓲ ꓔꓲ ꓖꓶ ꓡꓳ ꓫꓵꓽ ꓔꓲ ꓜꓻ ꓛꓬ ꓬꓲ ꓢꓲ ꓜꓽ ꓐꓴ ꓠꓲ ꓠꓹ ꓥ꓿ ꓗꓪ ꓟꓲ ꓠꓯ ꓠꓬꓹ ꓓꓯꓽ ꓜꓲ ꓟ ꓗꓪ ꓬꓲ ꓪꓽ ꓢꓲ ꓜꓽ ꓔꓬ ꓖꓴ ꓡꓰ ꓖꓰ ꓪꓽ ꓘꓴ ꓦꓬ ꓖꓰ ꓟꓸ ꓟꓲ ꓚ ꓪꓽ ꓬꓰ ꓖꓴ ꓮꓽ ꓟ ꓢꓲ ꓒꓲꓽ ꓓꓯ ꓢ ꓠꓬꓲ ꓢꓴ ꓜꓲ ꓟ ꓟꓽ ꓫꓱꓸ ꓡ꓿ ꓪꓴꓸ ꓟ ꓠꓲ ꓮꓽ ꓘꓶꓸ ꓢꓲꓽ ꓫꓬ ꓕꓲ ꓜꓴ ꓟ ꓪꓴꓸ ꓜꓴ ꓟ ꓠꓲ ꓮ ꓠꓬ ꓫꓸ ꓙꓵ ꓢꓲ ꓔꓬ ꓡꓰ ꓟꓽ ꓫꓵ ꓥ꓿ ꓢꓲ ꓒꓲꓽ ꓕꓲ ꓒꓬꓽ ꓖꓳ ꓡꓰ ꓔꓬ ꓫꓵꓽ꓿ ꓟꓴꓽ ꓡꓳ ꓡꓰ ꓖꓪ ꓔꓬ ꓢ ꓘꓪ ꓡꓰ ꓖꓪ ꓔꓬ ꓕꓲ ꓠꓬꓲ ꓕꓲ ꓠꓬꓲ ꓖꓪ ꓔꓬ ꓟꓲ ꓠꓯ ꓠꓬ ꓟꓽ ꓫꓵ ꓡ꓿ ꓮꓸ ꓟ ꓠꓲ ꓙꓲ ꓠꓲꓹ ꓕꓶꓻ ꓢꓳ ꓐꓯ ꓦꓬꓼ ꓥ ꓪ ꓕꓲ ꓧꓳꓽ ꓟ ꓬꓰ-ꓢꓴ ꓔꓯ ꓦ ꓡꓱ ꓠꓯ ꓢꓲꓽ ꓫꓬ ꓕꓳ ꓶ ꓟ ꓖꓶ ꓣꓳ ꓣꓳ ꓜꓱꓽ ꓠꓴ ꓪꓴꓸ ꓔꓲ ꓜꓱꓽ ꓠꓬ ꓠꓯ ꓮꓽ ꓠꓲ ꓕꓯ ꓧꓪ ꓠꓲ ꓪꓴꓸ ꓟ ꓠꓬ ꓟꓽ ꓞꓲ ꓬꓰ ꓫꓵꓽ ꓡꓰ ꓙꓳ ꓢꓲꓽ ꓥ ꓥ꓿ ꓢꓲꓽ ꓢꓲꓽ ꓫꓬ ꓫꓬ ꓮꓽ ꓟ ꓦꓲ ꓮꓽ ꓟ ꓦꓲ ꓓꓳꓹ ꓓꓳꓹ ꓤ ꓫꓬꓹ ꓢꓲ ꓗꓪ ꓡꓰ ꓛꓲ ꓟꓵꓽ ꓮꓽ ꓟ ꓔꓯ ꓡꓰ ꓟꓽ ꓙ ꓡꓯꓽ ꓘꓳ ꓟꓸ ꓟꓲ ꓵ ꓪꓽ ꓘꓴ ꓢꓴ ꓡꓰ ꓠꓬꓲ ꓫꓵꓽ ꓮ ꓟꓶ ꓖꓶ ꓠꓬꓲꓳ꓿ ꓮ ꓟꓶ ꓮꓽ ꓢꓳ ꓗꓪ ꓮ ꓒꓬꓽ ꓔꓬ ꓢꓴ ꓜꓲ ꓮ ꓟꓶ ꓖꓳ ꓡꓰ ꓔꓲ ꓠꓬꓲꓳ꓿ ꓮꓽ ꓙꓵ ꓡꓰ ꓘꓳꓽ ꓙ ꓖꓴ ꓗꓪ ꓠꓯ ꓙꓵ ꓡꓰ ꓘꓳꓽ ꓙ ꓖꓴ ꓗꓪ ꓠꓲ ꓫꓬꓹ ꓟ ꓶ ꓥꓳꓽ ꓡꓳ ꓘꓳꓽ ꓐꓯ ꓠꓴ ꓪꓴꓸ ꓕꓲ ꓙꓶꓻ ꓪ ꓙꓳ ꓫꓵꓽ ꓗꓪ ꓮꓸ ꓘꓴꓽ ꓶ ꓕꓲ ꓟ ꓙꓳ ꓫꓵꓽ ꓟꓳꓻ ꓓꓳ ꓧꓶ ꓖꓰ ꓠꓹ ꓪꓴꓸ ꓘꓴ ꓠꓲ ꓟꓸ ꓬꓲ ꓚꓱꓹ ꓖꓳ ꓡꓱ ꓫꓬꓹ ꓦꓴ ꓬꓲ꓿ ꓮ ꓢꓴ ꓪꓴꓸ ꓗꓪ ꓠꓬꓲ ꓢꓴ ꓜꓲ ꓪ ꓠꓲ ꓗꓪ ꓮ ꓕꓲ ꓟ ꓗꓪ ꓶꓻ ꓡꓰ ꓕꓲ ꓐꓴ ꓟ ꓮ ꓕꓲ ꓠꓬꓲ ꓕꓲ ꓐꓱ ꓚꓱꓹ ꓦꓲ ꓟ ꓗꓪ ꓠꓬꓲ ꓬꓲ꓿ ꓮ ꓕꓽ ꓖꓰ ꓖꓰ ꓡ ꓡ ꓬꓰ ꓢꓴ ꓠꓬ ꓬꓲ ꓪꓽ ꓔꓯ ꓛꓳꓽ ꓠꓲꓹ ꓫꓸ ꓠꓬꓲ ꓡꓰ ꓛꓳꓽ ꓓ꓿ ꓮ ꓠꓱ ꓕꓯ ꓮ ꓟ ꓔꓯ ꓢꓲ ꓬꓯꓼ ꓠ ꓬꓰ ꓓꓴ ꓪ ꓠꓲ ꓢꓲ ꓜꓲ ꓟ ꓕꓲ ꓦꓲ ꓠꓬꓲ ꓦꓲ ꓟꓳ ꓗꓪ ꓚꓳ ꓕꓲ ꓓꓴꓽ ꓕꓲ ꓓꓶ ꓧꓳ ꓦꓲ ꓥ꓿ ꓢꓲ ꓟꓴ ꓓꓴꓽ ꓟ ꓥ꓾ ꓢꓲ ꓟꓴ ꓓꓴꓽ ꓟ ꓠꓬ ꓓꓯꓽ ꓢ ꓓꓲ ꓓꓲ ꓥ ꓕꓽ ꓪ ꓟ ꓓꓯꓽ ꓢ ꓟꓽ ꓫꓱꓸ ꓡ ꓡ ꓠꓬꓲ ꓫꓵꓽ꓿ ꓪ ꓫꓵꓽ ꓡꓰ ꓕꓲ ꓩꓴꓸ ꓠꓬꓲ ꓢꓲ ꓕꓲ ꓐꓱ ꓟ ꓠꓲ ꓛꓲ ꓒꓯꓹ ꓟ ꓕꓲ ꓐꓽ ꓓꓰ꓾ ꓛꓲ ꓒꓯꓹ ꓟ ꓕꓲ ꓐꓽ ꓟ ꓙꓳ ꓕꓳ ꓟ ꓕꓲ ꓐꓽ ꓟ ꓕꓲ ꓐꓽ ꓟ ꓕꓲ ꓛꓲ ꓦ ꓥ ꓪ ꓡꓰ ꓣꓳ ꓡꓰ ꓦꓲ ꓣꓳ ꓫꓬ ꓠꓯ ꓢꓲ ꓟꓴ ꓓꓴꓽ ꓟ ꓓꓯꓽ ꓢ ꓬꓲ ꓠꓬꓲ ꓦꓲ ꓐ ꓡ ꓢꓴ ꓡꓰ ꓙꓳ꓿ ꓮ ꓡꓲ ꓦꓲ ꓠꓬ ꓢꓲ ꓠꓲ ꓦꓬꓼ ꓕꓳ ꓘꓳ ꓡ ꓡꓰ ꓟꓽ ꓢꓰꓼ꓿ ꓮ ꓕꓽ ꓐꓶ ꓠ ꓓꓰ ꓡꓰ ꓠꓲ ꓪꓴꓸ ꓡꓰ ꓓꓰ ꓠꓬ ꓝꓲ꓿ ꓮ ꓕꓽ ꓐꓶ ꓠ ꓛꓲ ꓚꓳ ꓑꓳ ꓚꓳ ꓑꓳ ꓡꓰ ꓬꓲꓼ ꓡ ꓙꓳ꓿ ꓢꓲ ꓟꓴ ꓓꓴꓽ ꓠꓬ ꓪꓴꓸ ꓡꓰ ꓬꓲꓼ ꓡ ꓐꓯ ꓠꓬ ꓚꓱꓹ ꓠꓬ ꓢꓴ ꓜꓲ ꓟ ꓡꓶꓽ ꓢꓴ ꓡꓰ ꓙꓳ꓿ ꓢꓲꓽ ꓫꓬ ꓟ ꓐꓯ ꓦꓬꓼ ꓪꓽ ꓠꓴ ꓟ ꓠꓬ ꓠꓯ ꓞꓲꓼ ꓠꓯ ꓞꓲꓼ ꓡꓰ ꓐꓲ ꓬꓰ ꓫꓬ ꓡꓯ꓿ ꓪꓴꓸ ꓡꓰ ꓗꓪ ꓛꓲ ꓬꓰ ꓢꓴ ꓡꓰ ꓙꓳ ꓠꓲ ꓕꓽ ꓟ ꓦꓬꓼ ꓠꓬꓲ ꓪ꓿ ꓮ ꓟ ꓖꓶ ꓦ ꓡꓱ ꓢꓴ ꓠꓯ꓾ ꓦ ꓡꓱ ꓢꓴ ꓠꓯ꓾ ꓦ ꓡꓱ ꓢꓴ ꓥ ꓢꓲ ꓢꓲꓽ ꓢꓲꓽ ꓫꓬ ꓫꓬ ꓟ ꓟꓲ ꓠꓯ ꓔꓯ ꓟꓽ ꓙ ꓡꓯꓽ ꓧꓪ ꓟꓳꓸ ꓡꓰ ꓬꓲ ꓒꓬꓽ꓿ ꓮ ꓕꓯ ꓞꓳ ꓤ ꓟ ꓠꓲ ꓙꓲ ꓢꓲ ꓠꓲ ꓙꓲ ꓚꓱꓹ ꓗꓪ ꓡꓰ ꓫꓱꓽ ꓟ ꓫꓱꓽ ꓧꓶꓸ ꓙꓰ ꓢꓴ ꓖꓳ ꓡꓱ ꓙꓳ ꓡꓳ ꓫꓵꓽ ꓥ꓿ ꓟꓸ ꓟꓲ ꓔꓯ ꓛꓳ ꓠꓬꓹ ꓪ ꓡꓰ ꓔꓲ ꓐꓯ ꓠꓴ ꓖꓶ ꓟꓸ ꓟꓲ ꓟꓯꓹ ꓘꓶꓽ ꓘꓶꓽ ꓠꓬ ꓖꓲ ꓣꓳ ꓫꓵꓽ꓿ ꓮ ꓡꓯ ꓔꓲ ꓠꓽ ꓢꓲ ꓡ ꓥ꓿